ꓠꓬꓲ ꓟꓲ ꓘꓳ ꓡꓱ ꓬꓲ ꓟꓶꓽ ꓕꓲ ꓦꓬꓼ ꓟ ꓗꓪ ꓟꓵꓽ ꓘꓳ ꓓꓵ ꓓꓵ ꓮꓽ ꓙꓵ ꓢꓴ ꓔꓲ ꓗꓹ ꓛꓲ ꓗꓴꓸ ꓔ ꓐꓷ꓿ ꓮꓽ ꓠꓲꓹ ꓕꓽ ꓠꓽ ꓕꓱ ꓡꓱ ꓗꓹ ꓛꓲ ꓗꓴꓸ ꓔꓯ ꓫꓵꓽ ꓗꓷ ꓟꓽ ꓟꓳꓻ ꓝꓪ꓿ ꓪꓰ ꓛꓬ ꓗꓪ ꓚꓬꓴ ꓠꓯ ꓮꓸ ꓫꓵ ꓮꓸ ꓫꓵ ꓗꓪ ꓚꓬꓴ ꓕꓱ ꓡꓱ ꓮ ꓟꓶ ꓙꓱꓽ ꓡꓳꓸ ꓟꓳˍ ꓟ ꓔꓯ ꓢꓪꓸ ꓠꓬꓲ ꓕꓽ ꓐꓱ ꓫꓬ ꓠꓯ ꓧꓶꓽ ꓒ ꓕꓲ ꓜꓴꓻ ꓟ ꓧꓪ ꓠꓲ ꓧꓶꓽ ꓒ ꓡꓲ ꓢꓴ ꓪꓰ ꓜꓴꓻ ꓟ ꓧꓪ ꓗꓹ ꓘꓴꓽ ꓕꓲ ꓪꓴꓸ ꓡꓰ ꓪ ꓒꓴꓽ ꓢꓲ ꓠꓲ ꓘꓳꓼ ꓫꓵꓽ ꓐꓯ ꓢꓲ ꓖꓳ ꓡꓱ ꓖꓪ ꓠꓲ ꓖꓳ ꓡꓱ ꓕꓶꓻ ꓓꓳ ꓡꓳ ꓫꓬꓼ ꓐꓯ꓿ ꓮ ꓡꓲ ꓮ ꓡꓲ ꓠꓽ ꓡꓰ ꓪꓴꓸ ꓡꓰ ꓔꓲ ꓠꓲ ꓪꓴ-ꓢ ꓤ ꓠꓱ ꓐꓴ ꓠꓽ ꓪꓴ-ꓢ ꓔꓯ ꓟꓬꓱ ꓓꓳꓽ ꓖꓶ ꓠꓹ ꓟ ꓬꓲ ꓖꓳ ꓡꓱ ꓮꓽ ꓘꓶꓸ ꓠꓬꓲꓸ ꓟꓲ ꓕꓱ ꓕꓲ ꓟꓶꓽ ꓘꓶꓽ ꓟ ꓗꓪ ꓠꓽ ꓮꓽ ꓘꓶꓸ ꓠꓲꓹ ꓪꓴꓽ ꓪꓴꓽ ꓗꓹ ꓛꓲ ꓛꓲ ꓠꓲꓹ ꓗꓪꓽ ꓫꓵ ꓫꓵ ꓠꓴ ꓙꓳˍ ꓥꓪ ꓙꓳˍ ꓑꓯꓹ ꓡꓯꓽ ꓘꓳ ꓢꓲ ꓠꓲ ꓜꓽ ꓠꓬꓲ ꓓꓳꓻ ꓠꓬꓲ ꓗꓹ ꓛꓲˍ ꓟ ꓕꓱ ꓡꓱ ꓬꓲ ꓣꓳ ꓫꓬꓼ ꓐꓷ꓿ ꓮ ꓡꓲ ꓪꓰ ꓛꓬ ꓚꓱꓹ ꓗꓪ ꓥ ꓟꓲ ꓕꓱ ꓡꓱ ꓟꓳꓻ ꓕꓽ ꓥꓪ ꓠꓴꓽ ꓗꓷ ꓮꓸ ꓓꓲꓽ ꓢꓯꓼ ꓪꓽ ꓙꓳ ꓓꓴ ꓙꓳˍ꓿ ꓠꓬꓲꓸ ꓟꓲ ꓣꓳꓽ ꓙꓵꓽ ꓢꓴ ꓥ ꓟꓲ ꓖꓳ ꓡꓱ ꓟꓳꓻ ꓔꓬ ꓥꓳ꓿ ꓩꓰ-ꓢꓲ-ꓐꓴ ꓗꓪ ꓥ ꓟꓲ ꓬꓴ-ꓕꓴ ꓗꓪ ꓥ ꓟꓲ ꓮꓽ ꓙꓵ ꓕꓱ ꓡꓱ ꓢꓷꓸˍ ꓟ ꓡꓰ ꓥ ꓪ꓿ ꓖꓳ ꓡꓱ ꓠꓬꓲ ꓠꓬꓲꓸ ꓟꓲ ꓕꓱ ꓕꓲ ꓐꓹ ꓕꓱ ꓕꓲ ꓟꓶꓽ ꓘꓶꓽ ꓗꓪ ꓬꓲ ꓟꓶꓽ ꓕꓲ ꓟꓶꓽ ꓘꓶꓽ ꓗꓪ ꓛꓲ ꓡ ꓕꓯ ꓬꓲ ꓡꓵ ꓡꓳ ꓗꓷ ꓬꓲ ꓫꓵꓽ ꓘꓳ ꓣꓴ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓢꓲꓽ ꓫꓬ ꓕꓳ ꓶ ꓗꓪ ꓡꓳꓸ ꓠꓬꓲˍ ꓕꓯ ꓪꓴ-ꓢ ꓟꓸ ꓟꓲ ꓗꓪ ꓟ ꓬꓲ ꓫꓵꓹ ꓫꓵꓽ ꓠꓯꓹ ꓟꓸ ꓟꓲ ꓟ ꓬꓲ ꓚ ꓓꓴ ꓟꓽ ꓙꓳˍ ꓠꓴ ꓪꓽ ꓙꓳ꓿ ꓬꓲ ꓫꓵꓽ ꓔꓲ ꓚ ꓡ ꓥꓳ ꓐꓯ ꓟꓸ ꓒꓬꓽ ꓟ ꓟꓸ ꓟꓲ ꓔꓲ ꓗ ꓡ ꓪ꓿ ꓢꓲꓽ ꓫꓬ ꓕꓳ ꓶ ꓗꓪ ꓙꓳˍ ꓓꓴ ꓟ ꓕꓲ ꓗꓪ ꓟꓲ ꓫꓵꓽ ꓟꓲ ꓕꓲ ꓡꓰ ꓐꓯˍ ꓡꓯ꓾ ꓖꓳ ꓕꓯ ꓕꓲ ꓡꓰ ꓐꓯˍ ꓡꓯ ꓐꓯ ꓟ ꓟꓲ ꓟꓸ ꓖꓶ ꓡꓯꓽ ꓘꓳ ꓓꓴ ꓟ ꓬꓲ ꓟꓸ ꓟꓲ ꓕꓲ ꓕꓲ ꓙꓳ ꓥ꓿ ꓖꓳ ꓡꓱ ꓠꓬꓲ ꓬꓲ ꓡꓵ ꓟ ꓡꓳ ꓗꓷ ꓬꓲ ꓫꓵꓽ ꓟ ꓔꓯ ꓠꓯ ꓘꓳ ꓣꓴ ꓐꓯˍ ꓟ ꓗꓪ ꓐꓰ ꓡꓳꓸ ꓠꓬꓲˍ ꓕꓯ ꓕꓱ ꓗꓪ ꓐꓳ ꓠꓬꓲ ꓗꓪ ꓔꓬ ꓟ ꓢꓲꓹ ꓜꓲ ꓓꓽ ꓟ ꓕꓱ ꓡꓱ ꓙꓳˍ ꓕꓯ ꓠꓯꓼ ꓠꓯꓼ ꓟꓳꓼ ꓡꓳ ꓢꓲꓽˍ ꓥ ꓟꓲ ꓢꓲ ꓖꓳ ꓟ ꓓ꓿ ꓬꓲ ꓡꓵ ꓟ ꓠꓽ ꓠꓲ ꓕꓲ ꓔꓲ ꓕꓲ ꓞꓰꓻ ꓡ꓾ ꓕꓲ ꓔꓲ ꓕꓲ ꓞꓰꓻ ꓡ꓿ ꓬꓲ ꓫꓵꓽ ꓟ ꓪꓴꓸ ꓟ ꓞꓰꓻ ꓓꓳ ꓤ ꓢꓲ ꓬꓲ ꓫꓵꓽ ꓟ ꓕꓲ ꓘꓪ ꓠꓵ ꓡ꓿ ꓖꓳ ꓟ ꓡꓰ ꓐꓰ ꓠꓬꓲꓸ ꓟꓲ ꓟꓲ ꓠꓯ ꓞꓳ ꓤ ꓙꓵꓽ ꓪꓴ-ꓢ ꓤ ꓠꓱ ꓙꓵꓽ ꓥ ꓟꓲ ꓟꓽ ꓙꓲˍ ꓟ ꓡꓽ ꓞꓳ ꓡꓱ ꓬꓲ ꓫꓱꓽ ꓟ ꓠꓽ ꓠꓲ ꓕꓲ ꓘꓳꓼ ꓗꓸ ꓠꓯꓸ ꓕꓲ ꓘꓳꓼ ꓞꓰꓻ ꓡꓰ ꓝꓲ꓿ ꓠꓬꓲꓸ ꓟꓲ ꓘꓳꓼ ꓡꓵ ꓗꓳꓸ ꓙꓰˍ ꓟ ꓡꓰ ꓐꓰ ꓡꓽ ꓞꓳ ꓡꓵ ꓫꓱꓹ ꓢꓲ ꓒꓽ ꓟꓽ ꓠꓵˍ ꓟ ꓫꓱꓹ ꓠꓬ ꓞꓰꓻ ꓩꓴ ꓡꓯ ꓐꓯ ꓢꓲ ꓢꓯꓼ ꓖꓶ ꓠꓲꓹ ꓫꓵˍ ꓥ꓿ ꓡꓴꓽ ꓘꓹ 5 ꓕꓱ 36 39 ꓝꓲꓸ ꓗꓪ ꓡꓳꓸ ꓠꓬꓲˍ ꓕꓯ ꓬꓰ-ꓢꓴ ꓡꓰ ꓕꓱ ꓡꓱ ꓐꓯˍ ꓪ꓿ ꓛꓱꓼ ꓡꓱꓼ ꓙꓵꓻ ꓬꓲꓹ ꓡꓵ ꓠꓬ ꓧꓪꓽ ꓙꓲ ꓡꓵꓸ ꓬꓲꓹ ꓡꓵ ꓗꓪ ꓗꓶ ꓠ ꓔ ꓥ꓿ ꓧꓪꓽ ꓙꓲ ꓡꓵꓸ ꓬꓲ ꓫꓵꓼ ꓔꓯ ꓠꓬ ꓛꓱꓼ ꓡꓱꓼ ꓙꓵꓻ ꓬꓲ ꓫꓵꓼ ꓟ ꓗꓶ ꓠ ꓗꓹ ꓥ꓿ ꓖꓳ ꓡꓱ ꓟꓽ ꓗꓷ ꓢꓲ ꓠꓲ ꓬꓲ ꓡꓵ ꓟ ꓔꓯ ꓬꓲ ꓫꓵꓼ ꓟ ꓗꓷ ꓗꓷ ꓥꓳ ꓐꓯ ꓠꓬ ꓐꓶꓽ ꓡꓰˍ ꓥꓳ꓿ ꓕꓱ ꓡꓱ ꓐꓯ ꓐꓷ꓿ ꓠꓬꓲꓸ ꓟꓲ ꓳ' ꓟ ꓗꓯꓸ ꓢ ꓙꓳ ꓑꓳꓸ ꓣꓴ ꓩꓴ ꓡ ꓕꓯ ꓠꓽ ꓠꓲ ꓬꓲ ꓡꓵ ꓓꓳꓻ ꓚꓳ ꓡꓰ ꓢꓴ ꓠꓬ ꓬꓲ ꓫꓵꓼ ꓔꓯ ꓓꓳ ꓠꓲꓹ ꓟꓽ ꓫꓵ ꓙꓳ꓿ ꓬꓲ ꓡꓵ ꓟꓬꓽ ꓠꓬꓲ ꓙꓲ ꓥ ꓐꓯ ꓢꓲ ꓠꓲ ꓮ ꓡꓲ ꓓꓳ ꓠꓲꓹ ꓫꓵˍ ꓥ ꓐꓯ ꓠꓴ ꓟ ꓬꓰ-ꓢꓴ ꓕꓱ ꓡꓱ ꓟꓸ ꓐꓷ꓿ ꓣꓳ ꓪꓴ-ꓢ ꓤ ꓠꓱ ꓐꓴ ꓧꓪꓸ ꓛꓲ ꓠ ꓗꓹ ꓟ ꓠꓬ ꓬꓲ ꓡꓵ ꓟ ꓣꓳ ꓓꓳ ꓠꓲꓹ ꓟꓽ ꓫꓵ꓿ ꓬꓲ ꓫꓵꓼ ꓔꓯ ꓓꓰꓽ ꓓꓳ ꓖꓰ ꓠꓹ ꓟ ꓮ ꓕꓯ ꓥ ꓟꓲ ꓚꓳ ꓬꓲ ꓓꓶꓽ ꓠ ꓔ ꓥ꓿ ꓘꓴ ꓜꓲ ꓞꓳ ꓫꓵꓽ ꓟ ꓠꓯꓸꓼ ꓗꓪ ꓟꓳꓸ ꓖꓶ ꓓꓴ ꓕꓳ ꓶ 2 ꓕꓱ ꓐꓰ 3 ꓕꓱ ꓠꓯꓸꓼ ꓗꓪ ꓡꓳꓸ ꓠꓬ ꓕꓯ ꓮ ꓡꓲ ꓥ ꓟꓲ ꓧꓪꓸ ꓡꓰ ꓢꓴ ꓔꓯ ꓠꓽ ꓧꓪꓸ ꓡꓰ ꓢꓴ ꓔꓯ ꓠꓽ ꓕꓲ ꓐꓯ꓿ ꓬꓲ ꓡꓵ ꓗꓪ ꓓꓰꓽ ꓔꓬ ꓠꓬꓹ ꓢꓴ ꓔꓯ ꓠꓽ ꓕꓲ ꓘꓶꓻ ꓡꓰ ꓟꓽ ꓐꓯ꓿ ꓬꓲ ꓡꓵ ꓟ ꓛꓬꓻ ꓬꓲ ꓢꓲ ꓬꓲ ꓫꓵꓼ ꓗꓪ ꓓꓰꓽ ꓬꓲ ꓫꓵꓼ ꓗꓪ ꓓꓰꓽ ꓔꓷꓹ ꓓꓵꓽ ꓖꓰ ꓢꓴ ꓧꓪꓸ ꓡꓰ ꓢꓴ ꓑꓵꓺ ꓧꓪꓸ ꓡꓰ ꓢꓴ ꓓꓶꓽ ꓧꓪꓸ ꓡꓰ ꓢꓴ ꓕꓱ ꓡꓱ ꓫꓵꓽ ꓔꓯ ꓠꓬ ꓢꓯꓼ ꓟꓬ ꓖꓶˍ ꓥꓳ ꓐꓰ ꓪꓴ-ꓢ ꓕꓳ ꓶ ꓗꓪ ꓕꓱ ꓡꓱ ꓐꓳ ꓔ ꓐꓷ꓿ ꓖꓳ ꓡꓱ ꓥ ꓟ ꓑꓶꓸ ꓓꓴ ꓣꓳ ꓠꓬ ꓠꓲꓹ ꓟꓲ ꓬꓲ ꓡꓵ ꓗꓳꓸ ꓙꓰˍ ꓟ ꓡꓰ ꓐꓰ ꓕꓲ ꓡꓰ ꓣꓳ ꓫꓱꓹ ꓠꓲꓹ ꓟ ꓩꓴˍ ꓟ ꓠꓲꓹ ꓟ ꓦꓶˍ ꓟ ꓠꓲꓹ ꓢꓲꓽ ꓠꓲꓹ ꓞꓰꓽˍ ꓟ ꓟꓽ ꓙꓲˍ ꓟ ꓢꓲꓽ ꓫꓬ ꓕꓳ ꓶ ꓗꓪ ꓟꓽ ꓪꓳꓼˍ ꓟ ꓬꓲ ꓫꓱꓹ ꓮꓽ ꓙꓵ ꓟ ꓠꓽ ꓠꓲꓹ ꓙꓳˍ ꓞꓰꓻ ꓦꓲ ꓝꓲ ꓡꓯ꓿ ꓖꓳ ꓡꓱ ꓢꓲ ꓠꓬꓲ 2018 ꓘꓳꓼ ꓠꓯꓸꓼ ꓗꓪ ꓠꓽ ꓠꓲ ꓬꓲ ꓫꓵꓼ ꓠꓯꓸꓼ ꓗꓪ ꓢꓲꓽ ꓫꓬ ꓕꓳ ꓶ ꓗꓪ ꓙꓳˍ ꓟ ꓡꓰ ꓐꓰ ꓬꓰ-ꓢꓴ ꓫꓱꓽ ꓗꓷˍ ꓟ ꓙ ꓖꓴ ꓗꓪ ꓣꓳ ꓛꓳ ꓙꓰ ꓡꓯ ꓐꓯ ꓢꓲ ꓢꓯꓼ ꓖꓶ ꓡꓯꓽ ꓘꓳ ꓥ꓿ ꓮꓽ ꓠꓱ ꓬꓲ ꓫꓵꓽ ꓔꓯ ꓘꓳ ꓣꓴ ꓟꓶ ꓢꓴ ꓐꓴ ꓔꓯ ꓡꓳꓸ ꓠꓬ ꓕꓯ ꓢꓳ-ꓡꓳ ꓐꓯˍ ꓟ ꓜꓽ ꓘꓹ ꓒ ꓕꓲ ꓟ ꓡꓳꓸ ꓟꓴ ꓓ ꓥ꓿ ꓕꓱ ꓟ ꓠꓬ ꓝꓲ ꓓꓴ ꓕꓳ ꓶ 7 ꓕꓱ ꓗꓪ ꓥ ꓟꓲ 7 ꓕꓱ 58 ꓝꓲꓸ ꓗꓪ ꓥ ꓟꓲ ꓡꓳꓸ ꓢꓷꓸ ꓡꓰ ꓓ꓿ ꓜꓽ ꓘꓹ ꓒ ꓐꓯˍ ꓟ ꓠꓬ ꓠꓲꓹ ꓟ ꓓꓴꓸ ꓢꓴ ꓠꓲꓹ ꓟ ꓩꓴ ꓢꓴ ꓡꓲ ꓢꓴ ꓥꓳꓽ ꓗꓪ ꓐꓯ ꓠꓬ ꓮꓸ ꓖꓴꓽ ꓛꓲ ꓒꓯꓹ ꓔꓲ ꓔꓲ ꓤ ꓜꓽ ꓘꓹ ꓠꓲꓹ ꓟ ꓓꓴꓸ ꓓꓴ ꓤ ꓕꓱ ꓡꓱ ꓐꓯˍ ꓟ ꓢꓯꓸ ꓢꓯꓸ ꓔ ꓢꓴ ꓠꓯꓸ ꓥ ꓥ ꓡꓰ ꓟꓽ ꓓ ꓖꓶ ꓓꓻ ꓪ ꓡꓰ ꓮꓽ ꓐꓽ ꓜꓽ ꓔꓯ ꓟꓸ ꓟꓽ ꓛꓵ ꓮꓸ ꓛꓵ ꓘꓰꓽ ꓔꓯ ꓡꓱꓸ ꓟꓽ ꓛꓵ ꓜꓽ ꓘꓹ ꓡꓯꓼ ꓪꓵ ꓧꓳ ꓡꓯꓼ ꓪꓵ ꓚꓳ ꓛꓲ ꓡꓯꓼ ꓪꓵ ꓐꓲ ꓡꓯꓼ ꓪꓵ ꓐꓯ ꓓꓰꓽ ꓫꓵꓽ ꓟ ꓓꓻ ꓠꓴ ꓜꓽ ꓘꓹ ꓔꓶꓽ ꓡꓰ ꓠꓬ ꓐꓯˍ ꓟ ꓠꓬ ꓳ ꓡꓱ ꓫꓵꓽ ꓪꓴ-ꓢ ꓔꓯ ꓟꓽ ꓢꓷꓸ ꓕꓯ ꓠꓬ ꓳꓸ ꓟ ꓔꓯ ꓠꓬ ꓠꓻ ꓐꓽ ꓕꓲ ꓢꓪꓸ ꓓ ꓥꓳ꓿ ꓜꓽ ꓘꓹ ꓥ ꓐꓯ ꓓꓴ ꓟ ꓕꓱ ꓡꓱ ꓢꓪꓸ꓿ ꓖꓳ ꓡꓱ ꓥ ꓟꓲ ꓪꓴ-ꓢ ꓤ ꓠꓱ ꓒꓬꓱꓼ ꓡ ꓕꓯ ꓪꓴ-ꓢ ꓟꓲꓽ ꓙꓬ ꓗꓪ ꓖꓳ ꓟ ꓔꓯ ꓠꓬ ꓞꓳ ꓛꓲ ꓞꓳ ꓐꓲ ꓕꓱ ꓡꓱ ꓢꓪꓸ ꓪꓴ ꓡ ꓪ꓿ ꓢꓳ-ꓡꓳ ꓐꓯˍ ꓟ ꓕꓱ ꓕꓲ ꓣꓳ ꓠꓬ ꓮꓸ ꓓꓲꓽ ꓜꓽ ꓘꓹ ꓢꓴ ꓕꓲ ꓣꓳ ꓥ ꓢꓲ ꓝꓲ ꓓꓴ ꓕꓳ ꓶ 7 ꓕꓱ 58 ꓝꓲꓸ ꓗꓪ ꓐꓯˍ ꓕꓯ ꓢꓲ-ꓔꓲ-ꓩ ꓔꓯ ꓢꓰꓼ ꓠꓹ ꓟ ꓟꓲ ꓬꓲ ꓮꓽ ꓘꓶꓸ ꓙꓽ ꓖꓶ ꓢꓲ ꓠꓲ ꓢꓰꓼ ꓢꓴ ꓐꓴ ꓐꓴ ꓞꓶꓽ ꓦꓴ ꓠꓬꓹ ꓢꓴˍ ꓟꓲ ꓬꓲ ꓬꓰ ꓗꓷꓳ꓿ ꓬꓲ ꓢꓯꓼ ꓢꓯꓼ ꓢꓴ ꓬꓲ ꓟꓲ ꓐꓳ ꓢꓴ ꓥ ꓟꓲ ꓮꓽ ꓘꓶꓸ ꓢꓯꓼ ꓕꓵꓼ ꓗꓷ ꓢꓲ ꓠꓲ ꓙꓲꓽ ꓙꓲꓽ ꓕꓱ ꓟ ꓠꓽ ꓠꓲ ꓣꓳ ꓙꓵꓽ ꓗ ꓔꓯ ꓔꓳꓹ ꓒ ꓕꓲ ꓜꓴꓻ ꓟ ꓓꓳ ꓡ ꓪ꓿ ꓠꓽ ꓢ ꓡꓱ ꓕꓲ ꓜꓴꓻ ꓟ ꓔꓯ ꓠꓲ ꓑ ꓫꓵꓽ ꓩꓴ ꓠ ꓔ ꓥ꓿ ꓬꓰ-ꓢꓴ ꓐꓱ ꓫꓬꓹ ꓫꓵꓽ ꓬꓰ-ꓢꓴ ꓕꓱ ꓫꓵꓽ ꓠꓬ ꓬꓲ ꓖ ꓡꓰ ꓟꓽ ꓥ ꓐꓯ ꓢꓲ ꓠꓲ ꓛꓳꓽ ꓙꓳ ꓗꓸ ꓧꓪ ꓢꓴ ꓓꓽ ꓟ ꓥꓳ꓿ ꓡ ꓞꓳ ꓡꓵ ꓗꓪ ꓔꓬ ꓕꓯ ꓕꓱ ꓡꓱ ꓔ ꓥ꓿ ꓗꓸ ꓧꓪ ꓟ ꓬꓲ ꓫꓵꓽ ꓙꓵꓽ ꓕꓲ ꓦꓲ ꓡꓰ ꓕꓲ ꓦꓲ ꓗꓪ ꓓꓵꓽ ꓙꓰ ꓢꓲ ꓝꓲ ꓓꓴ ꓕꓳ ꓶ 8 ꓕꓱ 1 ꓝꓲꓸ 3 ꓝꓲꓸ ꓗꓪ ꓐꓯ ꓠꓬ ꓕꓲ ꓦꓲ ꓡꓰ ꓕꓲ ꓦꓲ ꓗꓪ ꓓꓵꓽ ꓙꓰ ꓤ ꓟꓶ ꓤ ꓔꓯ ꓥ ꓟꓲ ꓞꓳ ꓑ ꓤ ꓔꓯ ꓥ ꓟꓲ ꓓꓶꓽ ꓠꓲ ꓔꓲꓸ ꓠꓲ ꓞꓳꓹ ꓠꓲ ꓬꓲ ꓧꓶꓽ ꓩꓴ ꓢꓲ ꓠꓲ ꓐꓱ ꓓꓴꓽ ꓐꓱ ꓠꓲ ꓕꓱ ꓡꓱ ꓬꓰ ꓐꓷ꓿ ꓕꓱ ꓡꓱ ꓬꓲ ꓫꓵꓽ ꓕꓲ ꓣꓳ ꓥ꓿ ꓬꓲ ꓪꓽ ꓬꓴ-ꓓ ꓟꓵꓽ ꓗꓪ ꓗꓸ ꓧꓪ ꓖꓴ ꓟꓽ ꓙꓳ ꓡꓰ ꓕꓯ ꓬꓲ-ꓢꓷ-ꓡꓰ ꓟꓵꓽ ꓗꓪ ꓖꓶ ꓗꓸ ꓧꓪ ꓡꓳꓹ ꓬꓰ ꓖꓴ ꓕꓯ ꓮꓸ ꓫꓵ ꓠꓴ ꓔꓯ ꓚꓬꓼ ꓡꓰ ꓟꓽ ꓚꓬꓼ ꓟ ꓗꓪ ꓠꓬ ꓔ ꓟ ꓢꓶꓽ ꓗꓪ ꓫꓵꓻ-ꓡꓲ-ꓬ ꓟꓵꓽ ꓗꓪ ꓥ ꓟꓲ ꓙꓰ ꓢꓲ ꓠꓲ ꓙꓵꓽ ꓪ ꓕꓳ ꓶ ꓓꓰꓽ ꓢꓲ ꓠꓲ ꓥ ꓠꓬ ꓗꓸ ꓧꓪ ꓬꓰ ꓠꓲ ꓞꓳ ꓪꓴꓽ ꓞꓳ ꓟ ꓕꓲ ꓜꓴꓻ ꓟꓳ ꓥꓪ ꓠꓴ ꓔꓯ ꓘꓽ ꓟꓵꓽ ꓓꓴ ꓕꓳ ꓶ ꓟ ꓐꓳ ꓖꓶ ꓡꓯ ꓐꓯ ꓢꓲ ꓠꓲ ꓗꓸ ꓧꓪ ꓧꓹ ꓖꓰ ꓪ꓿ ꓮꓸ ꓓꓲꓽ ꓟꓽ ꓠ ꓒ ꓟ ꓖꓳ ꓡꓱ ꓥ ꓟꓲ ꓙꓵꓽ ꓗ ꓦꓬꓼ ꓠꓬꓲ ꓗꓪ ꓠꓬ ꓜꓽ ꓘꓹ ꓒ ꓢꓪꓸ ꓥꓳ꓿ ꓡꓳ ꓓꓰ ꓡꓳ ꓑꓶꓸ ꓢꓴ ꓟ ꓔꓯ ꓮꓽ ꓘꓶꓸ ꓜꓽ ꓘꓹ ꓢꓴ ꓢꓪꓸ ꓥꓳ꓿ ꓖꓳ ꓡꓱ ꓥ ꓟꓲ ꓕꓱ ꓗꓪ ꓣꓳ ꓡꓳꓸ ꓠꓬ ꓕꓯ ꓬꓰ-ꓢꓴ ꓡꓰ ꓐꓯ ꓪ꓿ ꓢꓳ-ꓡꓳ ꓠꓴ ꓮꓸ ꓫꓵ ꓪꓴꓸ ꓠꓬꓲ ꓥꓪ ꓔꓯ ꓕꓱ ꓟꓬ ꓛꓲ ꓗꓸ ꓧꓪ ꓥ ꓐꓯ ꓕꓯ ꓠꓴ ꓠꓽ ꓮ ꓡꓲ ꓟ ꓥ ꓥꓪ ꓟꓽ ꓢꓷꓸ ꓡꓯ꓿ ꓥꓪ ꓠꓬ ꓠꓴ ꓡꓰ ꓗꓸ ꓧꓪ ꓔꓬ ꓟ ꓠ-ꓢ-ꓡꓱ ꓢꓴ ꓬꓰ-ꓢꓴ ꓥꓳ ꓐꓯ ꓖꓶ ꓕꓯ ꓖꓳ ꓕꓲ ꓠꓬꓲ ꓗꓪ ꓐꓰ ꓬꓰ-ꓢꓴ ꓔꓯ ꓒꓳꓹ ꓬꓲꓼ ꓡ ꓪ꓿ ꓮ ꓠꓯ ꓟꓽ ꓓ ꓬꓲ ꓚꓰ ꓟ ꓔꓯ ꓢꓲ ꓗꓸ ꓧꓪ ꓠꓬꓹ ꓜꓳꓽ ꓐꓷ ꓓꓴ ꓟ ꓕꓱ ꓟ ꓟꓽ ꓜꓳꓽ ꓡꓰ ꓪ ꓐꓯ ꓢꓲ ꓠꓲ ꓝꓲ ꓓꓴ ꓒꓳ-ꓡꓳ ꓬꓲ ꓠꓲꓹ ꓟ ꓠꓯꓸꓼ ꓗꓪ ꓬꓲ ꓡꓵ ꓟ ꓚꓵ ꓟ ꓠꓯꓼ ꓠꓲ ꓢꓲ ꓒꓬꓽ ꓞꓰꓻ ꓬꓰ ꓟ ꓡꓰ ꓐꓰ ꓞꓰꓻ ꓩꓴ ꓢꓲ ꓠꓲ ꓪꓴꓸ ꓗꓪ ꓚꓱꓹ ꓠꓲ ꓙꓵꓽ ꓗ ꓟꓸ ꓟꓲ ꓒ-ꓡꓲ-ꓢꓲ ꓟꓸ ꓟꓲ ꓕꓱ ꓟ ꓔꓯ ꓔꓶ ꓠꓽ ꓩꓴ ꓢꓲ ꓠꓲ ꓬꓲ ꓠꓬ ꓒ-ꓡꓲ-ꓢꓲ ꓤ ꓒ-ꓡꓲ-ꓢꓲ ꓖ-ꓟ-ꓡꓲ-ꓬ ꓡꓯꓼ ꓒꓯꓹ ꓗꓪ ꓢꓳ ꓔ ꓟ ꓓꓻ ꓒ ꓕꓲ ꓣꓳ ꓥ ꓪ꓿ ꓦꓬꓼ ꓠꓬꓲ ꓖꓳ ꓟ ꓗꓪ ꓠꓬ ꓮ ꓟꓶ ꓐꓯ ꓥꓳ ꓐꓯ ꓠꓬ ꓟꓸ ꓒ ꓓꓽ ꓟ ꓐꓯ ꓓꓰꓽ ꓫꓵꓽ ꓟ ꓪꓴꓸ ꓡꓰ ꓗ ꓣꓳ ꓫꓵꓽ ꓕꓲ ꓣꓳ ꓥꓳ꓿ ꓬꓲ ꓠꓬ ꓐꓳ ꓗꓸ ꓤ ꓔꓯꓹ ꓢꓲ ꓠꓲ ꓕꓲ ꓧꓪ ꓡꓯꓽ ꓘꓴ ꓝꓲ ꓓꓴ ꓡꓯꓼ ꓶꓸ ꓝꓲ ꓓꓴ ꓝꓲ ꓠꓬ ꓢꓲ ꓠꓲ ꓪ ꓔꓲ ꓡꓰ ꓐꓰ ꓙꓵꓽ ꓗ ꓟꓸ ꓒ ꓓꓽ ꓟ ꓬꓰ ꓢꓲ ꓠꓲ ꓮꓸ ꓙꓬ ꓟ ꓕꓲ ꓘꓶꓸ ꓧꓳꓸ ꓡꓯ ꓛꓱꓼ ꓡꓱꓼ ꓙꓲ ꓟ ꓧꓳꓸ ꓡꓯ ꓑꓸ ꓑꓸ ꓟ ꓔꓯꓹ ꓡꓯ ꓐꓬꓽ ꓟ ꓔꓯꓹ ꓡꓯ ꓐꓯ ꓠꓬꓹ ꓕꓲ ꓖ ꓥ ꓫꓵꓽ ꓳꓸ ꓟ ꓔꓯ ꓠꓬ ꓙꓲ-ꓢꓴ ꓬꓰ-ꓢꓴ ꓐꓱ ꓶ ꓒꓲꓼ ꓓꓴ ꓚꓬꓹ ꓗꓷ ꓪ꓿ ꓖꓳ ꓡꓱ ꓠꓬꓲ ꓝꓲ ꓓꓴ ꓒꓳ-ꓡꓳ ꓠꓬ ꓬꓲ ꓫꓵꓽ ꓘꓳ ꓣꓴ ꓟꓶ ꓡꓰꓳ꓿ ꓬꓲ ꓡꓵ ꓟ ꓚꓵ ꓟ ꓠꓽ ꓠꓲ ꓡꓳ ꓩꓴ ꓪ꓿ ꓖꓳ ꓡꓱ ꓠꓬꓲ ꓬꓲ ꓡꓵ ꓟ ꓡꓳ ꓩꓴ ꓡ ꓕꓯ ꓝꓲ ꓓꓴ ꓕꓳ ꓶ 9 ꓕꓱ 20 ꓝꓲ ꓗꓪ ꓐꓯ ꓕꓯ ꓠꓬꓲꓸ ꓟꓲ ꓖꓳ ꓐꓳ ꓠꓬ ꓥꓪ ꓠꓴꓽ ꓠꓬ ꓐꓶꓽ ꓞꓳ ꓟꓸ ꓒ ꓬꓲꓼ ꓙꓬ ꓥꓳ ꓐꓯ ꓢꓲ ꓠꓲ ꓥ꓿ ꓬꓴ-ꓓ ꓡ ꓞꓳ ꓠꓴ ꓪꓽ ꓕꓲ ꓜꓴ ꓟ ꓠꓲ ꓟꓽ ꓠ ꓪ ꓫꓬꓹ ꓐꓷ ꓠꓲꓹ ꓟ ꓩꓴ ꓒ ꓓꓽ ꓟ ꓐꓷ ꓠꓲ ꓥ ꓪ ꓠꓴ ꓪꓽ ꓔꓯ ꓖꓶ ꓟꓸ ꓓꓴ ꓪ ꓟꓶ ꓠꓯ ꓡꓳ ꓓꓰꓳ ꓠꓴ ꓖꓶ ꓢꓲ ꓥꓳ꓾ ꓟꓲ ꓛꓬꓳ ꓠꓴ ꓖꓶ ꓢꓲ ꓥꓳ꓾ ꓟꓴꓽ ꓗꓪ ꓠꓴ ꓖꓶ ꓟꓴꓽ ꓥꓳ꓿ ꓠꓬꓲꓸ ꓟꓲ ꓗꓪ ꓚꓳꓸ ꓠꓽ ꓠꓲ ꓐꓶꓽ ꓞꓳ ꓔꓯ ꓩꓴ ꓓꓴ ꓥ ꓐꓯ ꓢꓲ ꓠꓲ ꓮꓸ ꓢꓲ ꓬꓰ ꓕꓲ ꓟꓵꓽ ꓡꓱꓸꓼ ꓗꓪ ꓝꓲ ꓓꓴ ꓒꓳ-ꓡꓳ ꓶꓼ ꓓꓳ ꓫꓱꓹ ꓓꓳ ꓚ ꓛꓱꓺ ꓟ ꓓꓽ ꓟ ꓢꓯꓼ ꓕꓵꓼ ꓗꓷ ꓓꓴ ꓟ ꓥ ꓳ꓿ ꓕꓱ ꓟ ꓒꓳꓹ ꓡ ꓟ ꓑꓶꓸ ꓓꓴ ꓚꓱꓹ ꓫꓵꓽ ꓗꓪ ꓫꓱꓽ ꓙꓬ ꓕꓯ ꓕꓱ ꓡꓱ ꓗꓹ ꓐꓷ ꓐꓰ ꓢꓷ ꓪ ꓓꓻ ꓥ꓿ ꓕꓲ ꓧꓪꓹ ꓕꓲ ꓧꓪꓹ ꓓꓵꓽ ꓙꓽ ꓕꓯ ꓕꓱ ꓡꓱ ꓓꓵꓽ ꓙꓽ ꓓꓴ ꓙꓳ꓿ ꓝꓲ ꓓꓴ ꓕꓳ ꓶ 21 ꓕꓱ 13 ꓝꓲꓸ ꓗꓪ ꓟꓷꓽ ꓠꓷꓹ ꓝꓸ ꓒ ꓮꓯ-ꓖ-ꓑꓴ ꓐꓯˍ ꓟ ꓕꓲ ꓟ ꓓꓳ ꓡ ꓪ꓿ ꓒꓳ-ꓡꓳ ꓙꓬ ꓧꓶꓽ ꓟ ꓔꓯ ꓣꓴ ꓢꓲ ꓞꓳ ꓪꓴꓻ ꓡ ꓕꓯ ꓙꓽ ꓧꓶꓹ ꓢꓲ ꓒꓽ ꓔꓯ ꓕꓱ ꓡꓱ ꓗꓷ ꓡꓰˍ ꓥꓳ꓿ ꓙꓱ-ꓣꓴ-ꓢ-ꓡꓱ ꓗꓪ ꓛꓲ ꓕꓯ ꓐꓯ ꓕꓯ ꓮ ꓡꓲ ꓡꓰ ꓬꓰ ꓟꓽ ꓠ꓿ ꓛꓳꓽ ꓒꓯꓹ ꓐꓴ ꓞꓳ ꓪꓴꓽ ꓞꓳ ꓠꓲ ꓞꓳ ꓔꓲ ꓐꓴ ꓐꓯˍ ꓟ ꓠꓬ ꓒꓳ-ꓡꓳ ꓕꓽ ꓙꓰˍ꓿ ꓮ ꓟꓶ ꓠꓯ ꓠꓴ ꓠꓯ ꓙꓳ ꓛꓲ ꓕꓽ ꓠꓲ ꓶꓼ ꓓꓳ ꓫꓱꓹ ꓓꓳ ꓟ ꓚ ꓟꓽ ꓠ꓿ ꓠꓴ ꓔꓯ ꓢꓳꓹ ꓠꓲ ꓘꓶꓻ ꓙꓵ ꓠꓲ ꓞꓳꓹ ꓠꓲ ꓓꓶꓽ ꓠꓲ ꓔꓲꓸ ꓠꓲ ꓡꓳ ꓔꓵꓹ ꓡꓰ ꓗꓷ ꓡꓰˍ ꓥꓳ ꓐꓯˍ꓿ ꓢꓲ ꓒꓽ ꓬꓰ-ꓢꓴ ꓐꓱ ꓶ ꓥꓪ ꓞꓳꓹ ꓟ ꓡꓰ ꓟꓽ ꓞꓲ ꓥꓪ ꓫꓵꓻ ꓠꓹ ꓟ ꓙꓱ-ꓣꓴ-ꓢ-ꓡꓱ ꓗꓪ ꓫꓵꓻ ꓠꓹ ꓟ ꓟꓬꓽ ꓮꓽ ꓙꓵ ꓙꓽ ꓖꓶ ꓔ ꓪ꓿ ꓮꓸ ꓫꓵ ꓐꓯ ꓓꓴ ꓙꓳˍ ꓡ꓿ ꓟꓲ ꓕꓯ ꓡꓰ ꓑꓵꓺ ꓗꓸ ꓠꓯꓸ ꓢ ꓥꓪ ꓡꓽ ꓓꓴ ꓟꓽ ꓙꓳ꓿ ꓠꓴ ꓪꓽ ꓠꓬꓲ ꓗꓽ ꓡꓰ ꓮꓽ ꓔꓳ ꓗꓽ ꓥꓪ ꓓꓵꓽ ꓙꓽ ꓞꓷꓹ ꓔ ꓟ ꓙꓬ ꓥꓪ ꓑꓵꓺ ꓧꓪꓸ ꓡꓰ ꓝꓸ ꓥꓳ꓿ ꓢꓲ ꓒꓽ ꓠꓯꓸꓼ ꓗꓪ ꓐꓯ ꓢꓲ ꓠꓲ ꓒꓳ-ꓡꓳ ꓕꓱ ꓡꓱ ꓗꓷ ꓡꓰ ꓪ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓘꓶꓸ ꓣꓱꓽ ꓬꓯꓼˍ ꓟ ꓡꓴ ꓓꓽ ꓟ ꓒꓬꓱꓼ ꓡ ꓢꓲ ꓠꓲ ꓶꓼ ꓓꓳ ꓫꓱꓹ ꓓꓳ ꓟꓸ ꓢꓴ ꓕꓱ ꓟꓬ ꓗꓳꓸ ꓡꓳ ꓗꓪ ꓬꓰ-ꓢꓴ ꓛꓳꓽ ꓒꓯꓹ ꓕꓱ ꓟꓬ ꓣꓳ ꓗꓳꓸ ꓡꓳ ꓗꓪ ꓠꓬ ꓠ ꓐꓽ ꓕꓲ ꓟ ꓠꓽ ꓬꓲ ꓒꓳ-ꓡꓳ ꓔꓲ ꓗꓹ ꓬꓰ ꓐꓷ꓿ ꓮ ꓡꓲꓳ ꓐꓯ ꓠꓬ ꓬꓲ ꓡꓰ ꓐꓳ ꓔ ꓟ ꓔꓳꓹ ꓙ ꓓꓴ ꓘꓴ ꓜꓲ ꓞꓳ ꓔꓯ ꓬꓲꓼ ꓠꓬꓲꓸ ꓖꓶ ꓓꓴ ꓠꓬ ꓣꓳ-ꓟ 1 ꓘꓳ-ꓡꓲ-ꓕꓴ 2 ꓘꓳ-ꓡꓲ-ꓕꓴ ꓖ-ꓡ-ꓕꓲ-ꓬ ꓬꓲ-ꓩꓴ-ꓢꓳ ꓒꓲ-ꓡꓲ-ꓒꓲ ꓗꓳ-ꓡꓳ-ꓫꓵ 1 ꓕꓲ 2 ꓕꓲ ꓮꓸ ꓫꓵ ꓐꓯ ꓖꓴ ꓟꓽ ꓓ 14 ꓑꓶꓽ ꓛꓲ ꓐꓳ ꓓꓳ ꓡ ꓪ꓿ ꓦꓲ-ꓐꓬꓱ ꓕꓳ ꓶ ꓥ ꓟꓲ ꓬꓲ ꓠꓲ ꓔꓲ ꓐꓳ ꓐꓷˍ ꓥꓳ ꓐꓯ ꓢꓴ ꓟ ꓟꓬꓽ ꓥ꓿ ꓬꓲ ꓔꓯ ꓠꓬ ꓪꓴꓸ ꓟ ꓠꓽ ꓠꓲ ꓦꓲ-ꓐꓬꓱ ꓡ ꓞꓳ ꓔꓯ ꓐꓳ ꓖꓶˍ ꓟ ꓑꓶꓸ ꓓꓴ ꓒꓳ-ꓡꓳ ꓐꓯ ꓕꓯ ꓒ-ꓡꓲ-ꓢꓷ ꓒ ꓟ ꓗꓷ ꓟ ꓑꓶꓸ ꓓꓴ ꓬꓲ ꓟꓲ ꓬꓯꓼ ꓘꓶꓹ ꓗꓷ ꓟꓽ ꓠ꓿ ꓖꓳ ꓡꓱ ꓠꓬꓲ ꓬꓲ ꓠꓬ ꓕꓱ ꓠꓬ ꓛꓲ ꓦ ꓡꓱ ꓢꓴ ꓐꓴ ꓔꓯ ꓬꓲꓼ ꓠꓬꓲꓸ ꓡꓵꓹ ꓔꓴ ꓖꓶ ꓓꓴ ꓮꓽ ꓟꓬꓹ ꓫꓵꓽ ꓬꓰ ꓐ ꓡ ꓟ ꓥ ꓟꓲ ꓚꓱꓹ ꓫꓵꓽ ꓟ ꓡꓳ ꓗꓷ ꓢꓲ ꓠꓲ ꓚꓱꓹ ꓐꓲꓽ ꓟ ꓡꓳ ꓗꓷ ꓢꓲ ꓠꓲ ꓚꓱꓹ ꓫꓵꓽ ꓟ ꓗꓪ ꓓꓯ ꓙꓽ ꓟ ꓑꓶꓸ ꓓꓴ ꓕꓱ ꓡꓱ ꓒꓬꓱꓼ ꓡꓳ ꓠꓸ ꓪꓳꓽ ꓫꓬꓹ ꓐꓷ꓿ ꓠꓲꓹ ꓠꓴ ꓟ ꓪꓴ-ꓢ ꓙꓽ ꓠꓱ ꓐꓴ꓿ ꓖꓳ ꓡꓱ ꓠꓬꓲ ꓣꓳ ꓥ ꓟꓲ ꓬꓲ ꓡꓲ ꓡꓳ ꓗꓷ ꓟ ꓡꓰ ꓐꓰ ꓣꓳ ꓥ ꓟꓲ ꓠꓲꓹ ꓢꓲ ꓠꓲꓽ ꓟ ꓡꓳ ꓩꓴ ꓗꓷ꓾ ꓗꓶꓸ ꓠꓲꓽ ꓟ ꓡꓳ ꓩꓴ ꓗꓷ꓾ ꓘꓶꓽ ꓘꓹ ꓠꓲꓽ ꓟ ꓟꓲ ꓓꓳꓽ ꓧꓪ ꓠꓲꓽ ꓟ ꓮꓽ ꓙꓵ ꓡꓳ ꓩꓴ ꓗꓷ ꓢꓲ ꓠꓲ ꓣꓳ ꓠꓬ ꓬꓰ-ꓢꓴ ꓠꓯꓸꓼ ꓗꓪ ꓣꓳ 2018 ꓘꓳꓼ ꓠꓯꓸꓼ ꓗꓪ ꓓꓯ ꓙꓰ ꓓꓴ ꓬꓰ ꓡꓯ ꓐꓰ ꓪꓴꓸ ꓡꓯꓽ ꓘꓳ ꓥ꓿ ꓡꓴꓽ ꓘꓹ ꓕꓳ ꓶ 19 ꓕꓱ ꓗꓪ ꓡꓳꓸ ꓠꓬꓹ ꓕꓯ ꓢ-ꓘꓰ-ꓬꓴ ꓟꓸ ꓟꓲ ꓡꓳꓸ ꓟꓴˍ꓿ ꓢ-ꓘꓰ-ꓬꓴ ꓠꓬ ꓘꓳꓹ ꓜꓽ ꓢꓴ ꓞꓳ ꓞꓲꓽ ꓞꓳ ꓠꓬꓲꓸ ꓕꓲ ꓣꓳ ꓥ꓿ ꓮꓸ ꓫꓵ ꓪꓴꓸ ꓠꓬꓲ ꓖꓳ ꓡꓱ ꓢꓷꓸ ꓪ ꓓꓻ 19 ꓕꓱ 8 ꓝꓲꓸ ꓗꓪ ꓐꓯ ꓕꓯ ꓠꓬ ꓥꓪ ꓟ ꓔꓯ ꓘꓳꓹ ꓜꓽ ꓠꓬ ꓬꓲ ꓔꓯ ꓡꓲ ꓐꓽ ꓡꓲ ꓡꓲ ꓝꓸ ꓡꓲ ꓖꓶˍ ꓥ ꓐꓯˍ ꓥ꓿ ꓥꓪ ꓖꓴꓽ ꓙꓳꓽ ꓟ ꓠꓬ ꓕꓲ ꓐꓶꓽ ꓟ ꓞꓳ ꓫꓸ ꓔꓯ ꓖꓶˍ ꓐꓯˍ꓿ ꓪꓴꓸ ꓟ ꓔꓯ ꓢꓪꓸ ꓠꓬꓲ ꓕꓽ ꓬꓲ ꓪꓴꓸ ꓕꓽ ꓬꓲ ꓞꓳ ꓞꓲꓼ ꓟꓽ ꓙꓲ ꓢꓴ ꓚꓲ ꓛꓬ ꓐꓱ ꓶ ꓡꓰ ꓓꓵꓽ ꓙꓽ ꓢꓴ ꓢ-ꓘꓰ-ꓬꓴ ꓕꓲ ꓔ ꓬꓰ-ꓢꓴ ꓔꓯ ꓘꓳ ꓣꓴ ꓟꓶ ꓡꓰ ꓗꓸ ꓠꓯꓸ ꓠꓽ ꓞꓳ ꓞꓲꓽ ꓟ ꓠꓽ ꓣꓳ ꓘꓳꓹ ꓤ ꓟꓲꓽ ꓟ ꓠꓽ ꓣꓳ ꓧꓶꓸ ꓕꓯ ꓘꓳꓹ ꓤ ꓗꓷ ꓓꓴ ꓟ ꓔꓯ ꓔꓯ ꓠꓲ ꓡꓲ ꓚ ꓡꓲ ꓖꓶ ꓠꓹ ꓟ ꓚꓱꓹ ꓫꓵꓽ ꓗꓪ ꓛꓲ ꓡ ꓕꓯ ꓕꓱ ꓡꓱ ꓔ ꓐꓷ꓿ ꓖꓳ ꓡꓱ ꓠꓬꓲ ꓬꓰ-ꓢꓴ ꓡꓰ ꓐꓯ ꓖꓶˍ ꓟ ꓠꓬ ꓢꓯꓼ ꓟꓬ ꓝꓸ ꓟ ꓣꓱꓽ ꓛꓰ ꓠꓬ ꓠꓬꓲꓸ ꓟꓲ ꓕꓱ ꓕꓲ ꓦꓲ ꓗꓪ ꓛꓲ ꓡ ꓪ꓿ ꓬꓲ ꓮꓽ ꓟꓬꓹ ꓐ ꓡ ꓦ ꓞꓲ ꓤ ꓡꓯꓹ ꓤ ꓥꓳ ꓐꓰ ꓐꓯ ꓖꓶˍ ꓡꓳ꓿ ꓬꓲꓼ ꓤ ꓠꓬꓲ ꓤ ꓐꓴ ꓮꓸ ꓫꓵ ꓡꓰ ꓒꓳꓹ ꓬꓲꓼ ꓡ ꓟꓽ ꓗꓴꓸ ꓢꓴ ꓔꓯ ꓣꓳ ꓓꓵꓽ ꓙ ꓠꓬꓲ ꓙꓱ-ꓣꓴ-ꓢ-ꓡꓱ ꓢꓴ ꓔꓯ ꓟꓳꓸ ꓮꓽ ꓘꓶꓸ ꓓꓵꓽ ꓙ ꓟꓶ ꓓꓴ ꓙꓳˍ ꓥ꓿ ꓣꓳ ꓙꓱ-ꓣꓴ-ꓢ-ꓡꓱ ꓗꓪ ꓔꓬ ꓚꓰꓼ ꓐꓯˍ ꓣꓳ ꓡꓲ ꓮ ꓡꓲ ꓥ ꓢꓷ ꓐꓰ ꓢꓪꓸ ꓠꓬꓲ ꓓꓴ ꓙꓳˍ꓿ ꓟ-ꓕꓲ-ꓕꓳ ꓶ 2 ꓕꓱ 3 ꓝꓲꓸ ꓗꓪ ꓢꓷꓸ ꓠꓲꓹ ꓙꓳ ꓒ ꓐꓴ ꓐꓶꓽ ꓓꓳ ꓟꓵꓽ ꓗꓪ ꓖꓳ ꓶ ꓖꓳ ꓙ ꓗꓪ ꓚꓳꓸ ꓡ ꓢꓲ ꓠꓲ ꓙꓱ-ꓣꓴ-ꓢ-ꓡꓱ ꓗꓪ ꓛꓲ ꓡ ꓕꓯ ꓬꓴ-ꓓ ꓡ ꓞꓳ ꓪ ꓔꓲ ꓣꓱꓽˍ ꓐꓰ ꓦꓵꓻ ꓡ ꓟ ꓞꓳ ꓫꓵꓽ ꓤ ꓖꓳ ꓟ ꓮ ꓡꓲ ꓗꓪ ꓔꓬ ꓡ꓿ ꓐꓶꓽ ꓓꓳ ꓘꓶꓽ ꓗꓪ ꓬꓲ ꓪꓽ ꓬꓲ ꓗꓴ ꓤ ꓔꓯ ꓥꓪ ꓠꓴꓽ ꓟꓳꓻ ꓗꓸ ꓠꓬꓲ ꓥꓪ ꓠꓴꓽ ꓬꓲ ꓔꓯ ꓪꓴꓸ ꓓꓵ ꓕꓱˍ ꓐꓰ ꓕꓱ ꓫꓵꓻ ꓖꓶ ꓔꓯꓹ ꓡ ꓪ꓾ ꓟꓳꓻ ꓬꓰ ꓖꓶ ꓔꓯꓹ ꓪ꓾ ꓫꓴꓸ ꓠꓲꓹ ꓟ ꓢꓲ ꓜꓲꓽ ꓖꓶ ꓔꓯꓹ ꓪ꓾ ꓕꓱ ꓟꓬ ꓕꓲ ꓒꓵꓽ ꓟ ꓔꓯꓹ ꓙꓳˍ ꓥ꓿ ꓮ ꓗꓪ ꓥ꓾ ꓮ ꓗꓪ ꓥ꓾ ꓥ ꓠꓴꓽ ꓬꓲ ꓔꓯ ꓪꓴꓸ ꓓꓵ ꓕꓱˍ ꓠꓬꓲ ꓡꓯꓼ ꓫꓴ ꓖꓶ ꓔꓲ ꓬꓰ ꓓꓴ ꓥ ꓐꓯ ꓕꓯ ꓬꓲ ꓪꓽ ꓪꓴꓸ ꓠꓶꓸ ꓗꓪ ꓠꓽ ꓠꓲ ꓮꓸ ꓫꓵ ꓓꓵ ꓡꓱꓸ ꓟꓽ ꓚ ꓟꓽ ꓚ ꓟꓶ ꓢꓲ ꓬꓰ ꓢꓸ ꓟꓽ ꓗꓴꓸ ꓓꓵꓽ ꓙꓽ ꓖꓪꓽ ꓠꓬꓲ ꓟꓽ ꓐ ꓡ꓿ ꓖꓳ ꓶ ꓖꓳ ꓙ ꓠꓴ ꓪꓽ ꓙꓳ ꓫꓬꓹ ꓖꓶ ꓪ ꓠꓬꓲ ꓣꓳ ꓟꓴꓽ ꓗꓪ ꓕꓯꓽ ꓢ ꓛꓲ ꓕꓯ ꓢꓷꓸ ꓠꓲꓹ ꓙꓳ ꓒ ꓐꓴ ꓠꓬ ꓮ ꓟꓬ ꓠꓬꓲ ꓙ ꓖꓴ ꓫꓱꓽ ꓟ ꓠꓽ ꓪꓴꓸ ꓕꓽ ꓢꓷꓸ ꓡ ꓥꓳ꓿ ꓮ ꓟꓶ ꓠꓬ ꓣꓳ ꓟꓽ ꓢꓷꓸ ꓦꓲ ꓚꓬꓹ ꓠꓬꓲ ꓚꓬꓹ ꓠꓬꓲ ꓐꓯ ꓠꓬ ꓠꓬꓲꓽ ꓘꓳꓼ ꓟ ꓐꓲ ꓢꓰꓽ ꓟ ꓔꓯ ꓢꓪꓸ ꓠꓬ ꓕꓲ ꓘꓳꓼ ꓛꓲ ꓡ ꓩꓴ ꓡ ꓟ ꓬꓲ ꓟꓸ ꓟꓲ ꓙꓳˍ ꓥ꓿ ꓖꓳ ꓡꓱ ꓥ ꓟꓲ ꓣꓳ ꓖꓶ ꓐꓯ ꓞꓷꓹ ꓟꓽ ꓐ ꓡ꓿ ꓕꓱ ꓡꓱ ꓫꓵꓽ ꓔꓯ ꓶꓼ ꓤ ꓕꓲ ꓠꓬꓲ ꓟꓵꓽ ꓗꓪ ꓤ ꓟꓶ ꓤ ꓠꓱ ꓡꓳ ꓔꓯ ꓢꓲ ꓚꓲ ꓛꓬ ꓢꓷꓸ ꓠꓲꓹ ꓢꓪꓸ ꓟ ꓟꓲꓽ ꓐꓬꓱꓼ ꓘꓶ ꓠꓽ ꓔꓯ ꓢꓲ ꓕꓲ ꓠꓬꓲ ꓣꓳ ꓚꓲˍ ꓟ ꓢꓪꓸ ꓢꓲ ꓗꓴ ꓤ ꓔꓯ ꓖꓼ ꓢꓲ ꓡ ꓓꓴ ꓟ ꓔꓯ ꓠꓽ ꓙꓱ-ꓣꓴ-ꓢ-ꓡꓱ ꓢꓴ ꓐꓴ ꓠꓽ ꓢꓲ ꓬꓰ ꓢꓸ ꓟꓽ ꓗꓴꓸ ꓮ ꓡꓲ ꓟꓽ ꓔ ꓮ ꓡꓲ ꓟꓽ ꓔ ꓢꓲꓽ ꓫꓬ ꓕꓳ ꓶ ꓠꓽ ꓥ ꓗꓴꓸ ꓥ꓿ ꓙꓵꓽ ꓗ ꓒ ꓐꓴ ꓠꓽ ꓐꓱ-ꓡꓱ-ꓦꓱ ꓯ-ꓩꓴ-ꓕ ꓗꓪ ꓥꓳ ꓐꓯ ꓓꓴ ꓟ ꓠꓽ ꓐꓯ ꓗꓴꓸ ꓥ꓿ ꓠꓴ ꓪꓽ ꓐꓱ-ꓡꓱ-ꓦꓱ ꓗꓪ ꓙꓰ ꓠꓽ ꓟꓸ ꓗꓴꓸ ꓥ꓿ ꓖꓳ ꓡꓱ ꓥ ꓟꓲ ꓬꓲ ꓪꓽ ꓠꓽ ꓡꓵꓻ ꓡꓰ ꓡꓵ ꓠꓲꓹ ꓟꓽ ꓫꓵ ꓥ꓿ ꓠꓴ ꓒ-ꓡꓲ-ꓢꓷ ꓙꓵꓽ ꓠꓬꓲꓸ ꓕꓲ ꓗꓪ ꓔꓲ ꓔꓬ ꓓꓴ ꓥ ꓐꓯ ꓓꓴ ꓟ ꓩꓴ-ꓡꓲ ꓥ ꓟꓲ ꓙꓵꓽ ꓠꓬꓲꓸ ꓕꓲ ꓗꓪ ꓔꓲ ꓔꓬ ꓠꓬ ꓮ ꓡꓲ ꓟ ꓡꓰ ꓡꓵꓻ ꓡꓰ ꓟꓽ ꓔ ꓙꓰ ꓡꓰ ꓟꓽ ꓔ ꓞꓳ ꓔꓯ ꓞꓳ ꓟꓶ ꓕꓲ ꓫꓵꓽ ꓟ ꓠꓽ ꓠꓲ ꓮ ꓡꓲ ꓥꓳ꓿ ꓮꓸ ꓫꓵ ꓗ ꓖꓶ ꓢꓳꓸ ꓖꓶ ꓟꓽ ꓔ ꓢꓲ ꓬꓯꓼ ꓢ ꓖꓶ ꓟꓽ ꓗꓴꓸ ꓙꓳ ꓫꓵꓽ ꓫꓵꓽ ꓔ ꓖꓶ ꓠꓲ ꓚꓬꓸ ꓡꓰ ꓟꓽ ꓚꓬꓸ ꓟ ꓡꓰ ꓐꓰ ꓙꓱ-ꓣꓴ-ꓢ-ꓡꓱ ꓗꓴ ꓢꓴ ꓠꓬ ꓞꓳ ꓟꓶ ꓞꓳ ꓔꓯ ꓒꓬꓱꓼ ꓬꓰ ꓖꓴ ꓪ꓿ ꓕꓱ ꓡꓱ ꓒꓬꓱꓼ ꓬꓰ ꓖꓴ ꓟ ꓑꓶꓸ ꓓꓴ ꓪꓴ-ꓢ ꓦꓶꓻ ꓠꓲꓹ ꓬꓯꓼ ꓡ ꓢꓲ ꓠꓲ ꓮꓸ ꓓ 70 ꓘꓳꓼ ꓗꓪ ꓠꓴ ꓓꓵꓽ ꓙ ꓠꓬꓲ ꓟꓸ ꓙꓽ ꓩꓴ ꓡ ꓟ ꓠꓬ ꓔꓲ-ꓔꓳ ꓟꓯꓼ ꓢꓲ ꓒꓽ ꓓꓽ ꓟ ꓡ ꓢꓲ ꓠꓲ ꓙꓱ-ꓣꓴ-ꓢ-ꓡꓱ ꓗꓪ ꓟ ꓠꓬ ꓡꓳ ꓓꓰ ꓟꓽ ꓥ ꓦ ꓟ ꓕꓲ ꓢꓶꓽ ꓡꓰ ꓟꓽ ꓙꓳ ꓮꓽ ꓙꓵ ꓥ ꓐꓴ ꓗꓷ ꓢꓲ 1918 ꓘꓳꓼ ꓗꓪ ꓛꓲ ꓬꓲ-ꓢꓷ-ꓡꓰ ꓟꓵꓽ ꓗꓪ ꓠꓬ ꓬꓲ-ꓢꓷ-ꓡꓰ ꓒ ꓕꓲ ꓣꓳ ꓡꓰ ꓟꓽ ꓔꓬ꓿ ꓪꓴꓸ ꓗꓪ ꓠꓬ ꓟꓶ ꓙꓳ ꓟꓶ ꓬꓲ ꓪꓽ ꓜꓴ ꓟ ꓠꓲ ꓥꓪ ꓠꓴꓽ ꓟꓵꓽ ꓥꓪ ꓐꓯ ꓖꓶ ꓐꓯ ꓒꓲ ꓥ꓿ ꓮꓸ ꓫꓵ ꓪꓴꓸ ꓠꓬꓲ ꓠꓴ ꓔꓬ ꓡꓰ ꓟꓽ ꓔꓬ ꓟ ꓥ ꓓꓴ 2000 ꓘꓳꓼ 1800 ꓘꓳꓼ ꓛꓲ ꓟꓽ ꓞꓲ ꓞꓲ ꓠꓴ ꓡꓰ ꓔꓲ ꓶꓻ ꓚꓳ ꓚꓳ ꓢꓲ ꓠꓴ ꓮ ꓟꓶ ꓠꓴ ꓟꓵꓽ ꓗꓪ ꓙꓳˍ ꓢ꓾ ꓠꓴ ꓦꓬꓼ ꓗꓪ ꓙꓳˍ ꓢ꓾ ꓠꓴ ꓔꓯ ꓗꓸ ꓚꓵꓸ ꓟ ꓮꓸ ꓫꓵ ꓙꓳˍ ꓢꓲ ꓥ ꓐꓯ ꓡ ꓪꓴꓸ ꓫꓵꓽ ꓥ ꓪ꓿ ꓖꓳ ꓗꓹ ꓟ ꓑꓶꓸ ꓓꓴ ꓮ ꓟꓶ ꓙꓱ-ꓣꓴ-ꓢ-ꓡꓱ ꓗꓪ ꓥ ꓟꓬꓽ ꓘꓶꓸ ꓘꓶꓻ ꓡꓶꓽ ꓧꓪ ꓟ ꓕꓱ ꓟ ꓪꓴꓸ ꓠꓬꓲ ꓔꓲ ꓗ ꓡꓬ ꓐꓷˍ ꓥꓳ ꓐꓯ ꓟ ꓕꓲ ꓢꓪ꓿ ꓮꓸ ꓫꓵ ꓪꓴꓸ ꓠꓬꓲ ꓬꓲ ꓡꓵꓽ ꓗꓪ ꓕꓲ ꓔꓬ ꓟ ꓑꓶꓸ ꓓꓴ ꓬꓲ ꓪꓽ ꓔꓯ ꓪꓴ-ꓢ ꓟꓸ ꓙꓽˍ ꓟ ꓠꓬ ꓬꓲ ꓪꓽ ꓟꓵꓽ ꓡꓰ ꓟꓲ ꓠꓲ ꓗꓪ ꓛꓲ ꓙꓳ ꓠꓲꓽ ꓟꓵꓽ ꓢꓲ ꓟꓵꓽ ꓬꓰ ꓖꓼ ꓩꓴ ꓗꓷ ꓢꓲ ꓠꓲ ꓫꓸ ꓙꓵ ꓟꓶ ꓙꓽˍ ꓟ ꓐꓯ ꓖꓴ ꓟꓽ ꓓ꓿ ꓢꓳ ꓟꓵꓽ ꓗꓪ ꓢꓰꓼ ꓩꓴˍ ꓟ ꓐꓯ ꓡꓰ ꓐꓯ ꓖꓴ ꓟꓽ ꓓ꓿ ꓙ ꓟꓶ ꓠꓲ ꓠꓲ ꓢꓰꓼ ꓩꓴˍ ꓟ ꓡ ꓐꓯ ꓡꓰ ꓐꓯ ꓖꓴ ꓟꓽ ꓓ꓿ ꓬꓲ ꓖꓳ ꓡꓱ ꓗꓷ ꓡꓰ ꓖꓴ ꓗꓪ ꓮꓸ ꓫꓵ ꓪꓴꓸ ꓠꓬꓲ ꓥ ꓡ꓿ ꓟꓴꓽ ꓗꓪ ꓤ ꓔꓲ ꓬꓰ-ꓢꓴ ꓠꓴ ꓐꓱ ꓶ ꓚꓬꓴ ꓢꓲ ꓒꓽ ꓦꓵꓻ ꓡꓳ ꓐꓯ ꓖꓶ ꓖꓶ ꓟꓽ ꓔ ꓔꓵ ꓖꓶ ꓟꓽ ꓔ ꓔ꓿ ꓪꓴ-ꓢ ꓠꓲ ꓠꓴ ꓮ ꓡꓲ ꓢꓷꓸ ꓫꓵꓽ ꓥ ꓠꓴ ꓠꓸ ꓑꓳꓸ ꓪ ꓢ ꓒꓳꓹ ꓛꓲ ꓫꓵꓻ ꓩꓴ ꓠꓲ ꓐꓯ ꓥꓳ ꓟ ꓬꓲ ꓖꓳ ꓡꓱ ꓫꓬꓹ ꓩꓴ ꓡ ꓪ꓿ ꓮ ꓟꓶ ꓢꓲ ꓙꓳ ꓡ ꓗꓹ ꓠꓬ ꓦꓲ ꓡꓲ ꓗ ꓡ꓿ ꓠꓬꓲꓸ ꓟꓲ ꓣꓳ ꓥ ꓟꓲ ꓕꓱ ꓡꓱ ꓥꓳ꓿ ꓓꓵꓽ ꓙꓽ ꓡꓲꓽ ꓡ ꓟ ꓗꓴꓸ ꓮꓽ ꓠꓲꓹ ꓖꓶ ꓠꓲꓹ ꓟ ꓩꓴ ꓞꓲ ꓠꓲꓹ ꓖꓶ ꓠꓲꓹ ꓟ ꓩꓴ ꓮꓽ ꓠꓲꓹ ꓖꓶ ꓢꓴ ꓔꓯ ꓠꓲꓹ ꓢꓲꓽ ꓞꓲ ꓠꓲꓹ ꓖꓶ ꓠꓲꓹ ꓢꓲꓽ ꓥꓳ ꓐꓯ ꓠꓽ ꓠꓲ ꓙꓱ-ꓣꓴ-ꓢ-ꓡꓱ ꓢꓴ ꓮ ꓡꓲ ꓐꓰ ꓗꓷ ꓡꓰ ꓥ꓿ ꓳ ꓐꓯ ꓠꓲ ꓮ ꓡꓲ ꓥ ꓟꓲ ꓪꓴ-ꓢ ꓠꓲ ꓢ ꓖꓶ ꓬꓲ ꓟꓶꓽ ꓗꓪ ꓠꓽ ꓠꓲ ꓟꓸ ꓙꓽˍ ꓟ ꓠꓽ ꓠꓲ ꓡ ꓓꓴ ꓥ ꓪ꓿ ꓖꓳ ꓡꓱ ꓥ ꓟ ꓑꓶꓸ ꓓꓴ ꓪꓴ-ꓢ ꓤ ꓠꓱ ꓐꓴ ꓣꓳ ꓧꓪꓸ ꓛꓲ ꓠꓽ ꓔ꓿ ꓬꓴ-ꓓ ꓔꓯ ꓖꓶ ꓠꓲꓹ ꓫꓵ ꓡꓰ ꓟꓽ ꓔ꓿ ꓬꓴ-ꓓ ꓬꓰ-ꓢꓴ ꓛꓳꓽ ꓒꓯꓹ ꓬꓰ ꓔꓬ ꓖꓶ ꓠꓲ ꓠꓴ ꓙꓲ ꓙꓲ ꓓꓵꓽ ꓙ ꓠꓬꓲ ꓕꓲ ꓘꓶꓽ ꓡꓰ ꓟꓽ ꓒꓳꓹ ꓡ꓿ ꓶꓼ ꓓꓳ ꓫꓱꓹ ꓓꓳ ꓠꓽ ꓬꓲ ꓚ ꓗꓪ ꓥꓳ꓿ ꓝꓲ ꓓꓴ ꓞꓲ ꓠꓬꓲꓽ ꓣꓳ ꓔꓯ ꓝꓲ ꓩ ꓖꓶ ꓬꓴ-ꓓ ꓔꓯ ꓖꓶ ꓝꓲ ꓩ ꓥꓳ꓿ ꓟꓸ ꓖꓶ ꓟꓸ ꓖꓶ ꓠꓲꓽ ꓖꓶ ꓖꓼ ꓞꓰꓽˍ ꓥꓳ꓿ ꓪꓽ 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 ꓬꓰˍ ꓥꓳ꓿ ꓖꓳ ꓡꓱ ꓥ ꓟꓲ ꓬꓲ ꓠꓲꓹ ꓟ ꓠꓯꓸ ꓗꓪ ꓓꓵꓽ ꓙꓽˍ ꓟ ꓓꓴ ꓟ ꓘꓴꓽ ꓫꓱꓹ ꓟ ꓮ ꓔꓲꓸ ꓔꓲꓸ ꓤ ꓘꓴꓽ ꓫꓱꓹ ꓟ ꓮ ꓡꓲ ꓡꓲ ꓠꓽ ꓬꓰ ꓟꓽ ꓐ ꓡ꓿ ꓬꓰ-ꓢꓴ ꓗꓸ ꓠꓯꓸ ꓛꓳˍ ꓖꓶ ꓠꓽ ꓬꓰ ꓟꓽ ꓐ ꓡ꓿ ꓕꓱ ꓡꓱ ꓗ ꓡ ꓕꓯ ꓬꓰ-ꓢꓴ ꓡꓰ ꓟꓽ ꓫꓵꓻ ꓤ ꓡꓰ ꓖꓶ ꓘꓶꓽ ꓛꓲ ꓫꓵꓻ ꓠ ꓗꓷ ꓡꓰꓳ꓿ ꓢ ꓞꓲ ꓒꓯꓼ ꓗꓪ ꓙꓳ ꓠꓲ ꓟꓶꓽ ꓬꓰ ꓖꓴ ꓪ꓿ ꓬꓲ ꓡꓵ ꓗꓪ ꓡꓰ ꓡꓵ ꓔꓬ ꓥꓳ ꓐꓯ ꓠꓽ ꓠꓲ ꓮ ꓡꓲ ꓥ ꓟꓲ ꓜꓳꓽ ꓡ ꓚꓱꓹ ꓠꓲ ꓕꓲ ꓘꓶꓽ ꓡꓰ ꓟꓽ ꓙꓳ꓿ ꓬꓲꓼ ꓤ ꓠꓬꓲ ꓤ ꓐꓴ ꓬꓲ ꓫꓵꓽ ꓗꓪ ꓘꓳ ꓫꓵꓽ ꓬꓲ ꓫꓵꓽ ꓛꓲ ꓡ ꓟ ꓡꓰ ꓐꓰ 2018 ꓘꓳꓼ ꓠꓯꓸꓼ ꓗꓪ ꓠꓽ ꓠꓲ ꓮ ꓡꓲ ꓕꓲ ꓣꓳ ꓥ ꓟꓲ ꓥꓪ ꓠꓽ ꓬꓰ-ꓢꓴ ꓗꓸ ꓠꓯꓸ ꓑ ꓐꓲ ꓕꓲ ꓦ ꓕꓲ ꓦ ꓧꓶ ꓛꓲ ꓖꓼ ꓪ ꓡꓰꓳ ꓐꓯ ꓢꓲ ꓠꓽ ꓮ ꓡꓲ ꓟ ꓡꓰ ꓟꓽ ꓙꓳ꓿ ꓕꓲ ꓑꓹ ꓐꓯ ꓕꓲ ꓑꓹ ꓠꓲꓹ ꓢꓲꓽ ꓡ ꓥꓳ꓿ ꓕꓲ ꓑꓹ ꓐꓯ ꓠꓴ ꓕꓱ ꓡꓱ ꓦ ꓦ ꓔꓬ ꓤ ꓠꓴ ꓔꓯ ꓐꓽ ꓚ ꓕꓽ ꓕꓲ ꓓꓶꓸ ꓫꓳ ꓡ ꓕꓽ ꓮ ꓡꓲ ꓗ ꓡ ꓠꓯ ꓔ ꓠꓴ ꓓꓵꓽ ꓙ ꓠꓬꓲ ꓟꓸ ꓒ ꓟ ꓠꓲ ꓕꓲ ꓑꓽ ꓫꓵꓹ ꓕꓲ ꓑꓽ ꓘꓳ ꓐꓯ ꓓꓴ ꓟꓸ ꓟꓲ ꓚ ꓠꓬꓲ ꓣꓳ ꓮ ꓕꓽ ꓜꓽ ꓖꓴ ꓡꓯꓸ ꓞꓳ ꓗ ꓡ ꓜꓴ ꓪ ꓗꓹ ꓘꓶꓽ ꓓꓻ ꓗꓽ ꓠꓬꓲ ꓠꓬꓲ ꓟꓲ ꓟꓸ ꓒ ꓓꓳ ꓡ ꓝꓲ ꓢꓯꓼ ꓮ ꓔꓯ ꓚ ꓠꓬꓲ ꓐꓯ ꓬꓲ ꓚ ꓟ ꓡꓰ ꓐꓰ ꓒꓬꓱ ꓒꓬꓱ ꓐꓯ ꓕꓽ ꓩꓴ ꓡ ꓤ ꓟꓸ ꓒ ꓟ ꓠꓲ ꓖꓶ ꓞꓹ ꓔꓲ ꓔ ꓑꓳꓸ ꓔꓲ ꓡ ꓩꓴ ꓡ ꓐꓯ ꓥꓳ ꓟ ꓗ ꓡ꓿ ꓮ ꓡꓲ ꓞꓳ ꓤ ꓠꓯ ꓐꓲ ꓟꓽ ꓜꓲꓼ ꓡꓰ ꓥ꓿ ꓮ ꓡꓲ ꓔꓲ ꓗꓹ ꓥꓳ꓾ ꓗꓹ ꓥ ꓟꓲ ꓗꓹ ꓥꓳ ꓐꓯ ꓢꓲ ꓗꓹ ꓠꓬꓲ ꓕꓲ ꓖ ꓪꓴꓸ ꓕꓲ ꓘꓪ ꓕꓲ ꓔꓬ ꓥꓳ ꓐꓯ ꓠꓬ ꓪꓴ-ꓢ ꓤ ꓠꓱ ꓒꓬꓱꓼ ꓡ ꓟꓽ ꓓ꓿ ꓮꓽ ꓠꓲꓹ ꓠꓬ ꓕꓲ ꓗꓪ ꓛꓲ ꓪ꓿ ꓢꓲ ꓠꓲꓹ ꓥꓳ ꓐꓯ ꓠꓬ ꓟꓲꓽ ꓕꓯꓽ ꓢ ꓕꓲ ꓘꓳꓽ ꓟ ꓟꓯ ꓗꓽ ꓑꓳꓸ ꓕꓲ ꓚ ꓓꓰ ꓓꓴ ꓥ꓾ ꓗꓽ ꓑꓳꓸ ꓕꓲ ꓚ ꓓꓰ ꓓꓴ ꓥ ꓐꓯ ꓓꓴ ꓟ ꓣꓳ ꓠꓬ ꓠꓲꓹ ꓟ ꓠꓯꓸꓼ ꓗꓪ ꓜꓲ ꓜꓲ ꓓꓵꓽ ꓙ ꓣꓳꓽ ꓟꓲ ꓢꓯꓼ ꓕꓵꓼ ꓪꓴ-ꓢ ꓔꓯ ꓟꓲ ꓪꓽ ꓘꓴ ꓘꓳꓽ ꓫꓵꓽ ꓬꓲ ꓫꓵꓽ ꓗꓪ ꓠꓽ ꓠꓲ ꓮ ꓡꓲ ꓖꓶ ꓐꓹ ꓐ ꓪꓴ-ꓢꓺꓳ꓿ ꓮꓽ ꓠꓲꓹ ꓗꓳꓸ ꓡ ꓟ ꓓꓯꓽ ꓢꓲ ꓗꓪ ꓙꓲˍ ꓟ ꓟꓲꓽ ꓬꓰ ꓗꓷˍ ꓟ ꓓꓯꓽ ꓢꓲ ꓗꓪ ꓬꓲ ꓐꓶ ꓬꓰ ꓐ ꓡ ꓝꓲ꓿ ꓧꓶꓸ ꓕꓯ ꓶꓼ ꓤ ꓫꓱꓹ ꓤ ꓟꓶˍ ꓟ ꓓꓯꓽ ꓢꓲ ꓗꓪ ꓠꓬꓲꓽ ꓔꓴ ꓞꓲ ꓬꓲꓼ ꓗꓪ ꓬꓲ ꓐꓶ ꓟꓶ ꓡ ꓢꓲ ꓠꓬꓲ ꓬꓲ ꓐꓶ ꓪꓴ-ꓢ ꓠꓴ ꓟꓲꓽ ꓗꓪ ꓟꓲ ꓔ ꓙ ꓐ ꓡ ꓝꓲ ꓐꓯˍ ꓟ ꓣꓳ ꓔꓶ ꓙꓱꓽˍ ꓟꓲ ꓠꓬꓲ ꓟꓳꓸ ꓖꓶ ꓔ꓿ ꓣꓳ ꓓꓵꓽ ꓙˍ ꓟ ꓟꓲ ꓖꓳ ꓡꓱ ꓓꓵꓽ ꓙ ꓔ꓾ ꓪꓴ-ꓢ ꓔꓯˍ ꓟꓲ ꓖꓳ ꓡꓱ ꓪꓽ ꓘꓴ꓿ ꓪꓴꓸ ꓕꓽ ꓠꓬ ꓣꓳ ꓐꓱ ꓒꓬꓱꓼ ꓡ ꓝꓲˍ ꓥꓳ꓿ ꓥꓳꓽ ꓙꓱ ꓕꓳ ꓶ ꓗꓪ ꓐꓯˍ ꓟ ꓐꓰ ꓠꓴ ꓙꓳꓽ ꓬꓲ ꓓꓶꓽ ꓔ ꓟ ꓪꓴ-ꓢ ꓔꓯ ꓡꓯꓼ ꓙꓱ ꓖꓶˍ ꓠꓬ ꓠꓴ ꓐꓱ ꓒꓬꓱꓼ ꓡ ꓥ ꓐꓰ ꓐꓳ ꓔ ꓡꓳ꓿ ꓖꓳ ꓡꓱ ꓥ ꓟ ꓑꓶꓸ ꓓꓴ ꓮ ꓡꓲ ꓕꓲ ꓣꓳ ꓥ ꓟꓲ ꓦ ꓦ ꓓꓰ ꓮꓽ ꓠꓱ ꓗꓪ ꓟ ꓙꓱ-ꓣꓴ-ꓢ-ꓡꓱ ꓢꓴˍ ꓡꓰ ꓐꓰ ꓐꓯꓼ ꓐꓯꓼ ꓟꓴ ꓞꓳ ꓟꓵꓽ ꓢꓳ ꓡꓳ ꓕꓲ ꓶ ꓕꓲ ꓙ ꓙꓳ ꓡ ꓩꓴ ꓡ ꓟ ꓠꓬꓲꓸ ꓟꓲ ꓕꓲ ꓗꓪ ꓣꓳ ꓕꓲ ꓗꓪ ꓬꓲ ꓧꓪꓽ ꓒꓴ ꓒꓴ ꓕꓲ ꓜꓴ ꓟ ꓖꓶ ꓟꓳˍ ꓥ꓿ ꓬꓲ ꓧꓪꓽ ꓒꓴ ꓒꓴ ꓕꓲ ꓜꓴ ꓟ ꓬꓲ ꓦꓲ ꓕꓲ ꓗꓪ ꓟꓽ ꓙꓳ꓿ ꓬꓲ ꓟꓵꓽ ꓡꓰ ꓟꓽ ꓥ꓿ ꓬꓲ ꓢꓲ ꓓꓲ ꓜꓲ ꓡꓰ ꓕꓲ ꓗꓪ ꓙꓳ ꓫꓵꓹ ꓟꓽ ꓥ꓿ ꓠꓴ ꓕꓲ ꓘꓳꓼ ꓕꓲ ꓘꓳꓼ ꓗꓪ ꓟꓵꓽ ꓘꓹ ꓟꓵꓽ ꓫꓸ ꓗ ꓖꓲ ꓖꓲ ꓢꓲ ꓠꓲ ꓕꓲ ꓫꓵꓽ ꓫꓵꓽ ꓬꓰˍ ꓟ ꓣꓲ ꓒꓳꓹ ꓬꓰˍ ꓟ ꓠꓵ ꓡꓰ ꓠꓵ ꓖꓳ ꓟꓽ ꓓ꓿ ꓮꓽ ꓘꓶꓸ ꓮꓽ ꓖꓶ ꓪꓴꓽ ꓧꓶ ꓢꓲ ꓔꓬ ꓠꓬꓲ ꓫꓵꓽ ꓥ꓿ ꓮꓸ ꓫꓵ ꓪꓴꓸ ꓠꓬꓲ ꓕꓲ ꓗꓪ ꓧꓪ ꓚꓪ ꓥ ꓐꓯ ꓕꓯ ꓠꓲ ꓪꓴ-ꓢ ꓟꓲꓽ ꓑꓶꓸ ꓓꓴ ꓶꓼ ꓓꓳ ꓫꓱꓹ ꓓꓳ ꓑꓶꓸ ꓓꓴ ꓕꓱ ꓡꓱ ꓢꓯꓼ ꓕꓵꓼ ꓢꓲ ꓠꓲ ꓮꓽ ꓘꓶꓸ ꓕꓱ ꓡꓱ ꓢꓯꓼ ꓕꓵꓼ ꓔꓬꓳ꓿ ꓢꓴ ꓡꓰ ꓖꓳ ꓶ ꓖꓳ ꓙ ꓚꓳ ꓡꓰ ꓕꓱ ꓡꓱ ꓢꓯꓼ ꓕꓵꓼˍ ꓥ꓿ ꓣꓳ ꓚꓲ ꓛꓬ ꓣꓳ ꓦꓲ ꓗꓪ ꓔꓬ ꓢꓴ ꓠꓽ ꓠꓲ ꓙꓱ-ꓣꓴ-ꓢ-ꓡꓱ ꓗꓪ ꓔꓬ ꓪ ꓡꓰ ꓔꓲ ꓥꓳ ꓣꓳ ꓕꓲ ꓜꓴ ꓟ ꓡ ꓠꓲ ꓮ ꓕꓯ ꓙꓱ-ꓣꓴ-ꓢ-ꓡꓱ ꓶꓼ ꓙ ꓟꓵꓽ ꓢꓴ ꓡꓰ ꓕꓱ ꓡꓱ ꓝꓲ ꓩꓴ ꓡ꓿ ꓕꓲ ꓗꓪ ꓬꓲ ꓪꓽ ꓔꓯ ꓟꓲ-ꓫꓲ-ꓠꓷ-ꓣꓲ ꓐꓴ ꓔꓯ ꓮꓸ ꓫꓵ ꓖꓶˍ ꓡ ꓒꓴ ꓖꓶˍ ꓥꓳ ꓡꓯ꓿ ꓦ ꓐ ꓕꓲ ꓟ ꓬꓲ ꓕꓲ ꓟ ꓒꓴ ꓖꓶ ꓮꓽ ꓟ ꓠꓲ ꓖꓶˍ ꓡ꓿ ꓪꓴ-ꓢ ꓤ ꓠꓱ ꓕꓲ ꓜꓴ ꓟ ꓠꓲ ꓕꓱ ꓡꓱ ꓞꓲ ꓐꓱ ꓓꓶ ꓮꓸ ꓫꓵ ꓓꓶ ꓢꓲ ꓠꓲ ꓕꓱ ꓡꓱ ꓬꓰ ꓢꓲ ꓕꓲ ꓗꓪ ꓪꓴ-ꓢ ꓟꓲꓽ ꓬꓰ ꓠꓹ ꓟ ꓕꓲ ꓠꓬ ꓛꓲ ꓪꓴ-ꓢ ꓠꓱ ꓠꓲꓹ ꓑꓯꓹ ꓟꓶ ꓡꓰ ꓢꓲ ꓟꓽ ꓦ ꓡꓱ ꓢꓴ ꓦ ꓡꓱ ꓡ ꓠꓹ ꓟ ꓐꓱ ꓶ ꓓꓳ ꓫꓱꓹ ꓓꓳ ꓪꓴꓽ ꓡ ꓠꓹ ꓟ ꓐꓱ ꓣꓳ ꓔꓯ ꓕꓱ ꓡꓱ ꓬꓰ ꓡ ꓢꓲ ꓣꓳ ꓟꓲ ꓦ ꓡꓱ ꓟꓶ ꓡꓰꓳ꓿ ꓠꓬꓲꓸ ꓟꓲ ꓣꓳ ꓥ ꓟꓲ ꓶꓼ ꓤ ꓢꓴ ꓡꓰ ꓕꓶꓻ ꓡ ꓖꓴ ꓪ꓿ ꓖ ꓡ ꓟꓵꓽ ꓙ ꓗꓪ ꓛꓲ ꓛꓲ ꓕꓶꓻ ꓖꓴ ꓪ꓿ ꓖꓳ ꓡꓱ ꓥ ꓟꓲ ꓣꓳ ꓖꓶˍ ꓟꓲ ꓮ ꓡꓲ ꓠꓬꓲ ꓠ ꓗꓹ ꓡ꓿ ꓙꓱ-ꓣꓴ-ꓢ-ꓡꓱ ꓢꓴ ꓮ ꓡꓲ ꓠꓴ ꓗꓪ ꓕꓶꓻ ꓟ ꓕꓶꓻ ꓗꓹ ꓠꓬ ꓥ ꓠꓴ ꓡꓯꓼ ꓓꓵꓽ ꓤ ꓫꓬꓻ ꓤꓶ ꓚꓬꓹ ꓡꓰ ꓟꓽ ꓚꓬꓹ ꓠꓬꓲ ꓗꓹ ꓠꓬ ꓠꓲ ꓠꓲꓹ ꓟ ꓖꓶ ꓟꓽ ꓡꓶꓸ꓿ ꓮꓽ ꓠꓲꓹ ꓠꓲꓹ ꓟ ꓩꓴ ꓠꓬ ꓞꓲ ꓠꓲꓹ ꓖꓶ ꓠꓲꓹ ꓟ ꓩꓴ꓾ ꓮꓽ ꓠꓲꓹ ꓗꓶꓸ ꓠꓬ ꓞꓲ ꓠꓲꓹ ꓖꓶ ꓗꓶꓸ ꓗꓹ ꓓꓴ ꓥ꓿ ꓮꓽ ꓠꓲꓹ ꓦꓲ ꓢꓴ ꓟ ꓔꓯ ꓮ ꓡ ꓗꓹ ꓟ ꓗꓪ ꓡ ꓗꓪ ꓠꓬꓲ ꓢ ꓕꓶꓻ ꓗꓪ ꓥꓳ ꓟꓯꓼ ꓠꓬ ꓞꓲ ꓠꓲꓹ ꓖꓶ ꓠꓬꓲ ꓗꓪ ꓟ ꓗꓪ ꓗꓹ ꓢꓲ ꓓꓴ ꓥ꓿ ꓠꓴ ꓡꓰ ꓓꓵꓽ ꓙꓽ ꓡ꓿ ꓟꓽ ꓙꓲ ꓫꓱꓹ ꓟ ꓠꓽ ꓩꓴ ꓗꓷ ꓪꓴ-ꓢ ꓟꓲꓽ ꓙꓬ ꓞꓳ ꓤ ꓟꓲꓽ ꓙꓬ ꓮꓸ ꓫꓵ ꓗꓪ ꓥ ꓟꓲ ꓙꓲˍ ꓟ ꓠꓯꓸꓼ ꓗꓪ ꓠꓬ ꓕꓲ ꓠꓬꓲ ꓗꓸ ꓠꓯꓸ ꓕꓲ ꓠꓬꓲ ꓓꓯ ꓡ ꓝꓲ꓿ ꓪꓴ-ꓢ ꓠꓴ ꓔꓯ ꓮꓽ ꓘꓶꓸ ꓠꓲꓹ ꓠꓵ꓾ ꓬꓰ-ꓢꓴ ꓠꓴ ꓔꓯ ꓮꓽ ꓘꓶꓸ ꓠꓲꓹ ꓠꓵ ꓢꓴ ꓬꓲ ꓢꓯꓼ ꓟꓬ ꓖꓶ ꓗꓷꓳ ꓟꓽ ꓥ ꓡ꓿ ꓠꓬꓲꓸ ꓟꓲ ꓠꓴ ꓪꓽ ꓜꓽ ꓙꓳ ꓠꓱ ꓙꓳ ꓢꓴ ꓠꓬ ꓢꓷꓸˍ ꓥꓳ꓿ ꓣꓳ ꓜꓽ ꓣꓳ ꓠꓱ ꓟ ꓟꓶꓽ ꓶꓻ ꓜꓽ ꓬꓲ ꓫꓬꓼ ꓫꓬꓼ ꓐꓯ ꓠꓲ ꓢ ꓘꓳꓼ ꓛꓲ ꓡꓳꓻ ꓖꓶ ꓔ ꓤ ꓠꓽ ꓞꓳ ꓟꓳꓽ ꓠꓽ ꓠꓲꓹ ꓟ ꓫꓸ ꓠꓬꓲ ꓮꓽ ꓘꓶꓸ ꓠꓲꓹ ꓟ ꓫꓸ ꓪꓴꓽ ꓠꓬꓲ ꓢꓶꓽ ꓤ ꓡꓰ ꓠꓬꓲ ꓐꓲ ꓘꓴ ꓠꓬ ꓢꓶꓽ ꓡꓰ ꓬꓯꓼ ꓡ ꓤ ꓬꓯꓼ ꓡ ꓜꓶꓻ ꓤ ꓜꓶꓻ ꓕꓲ ꓘꓶꓽ ꓟꓸ ꓠꓬ ꓕꓲ ꓘꓶꓽ ꓢꓳ ꓠꓲ ꓚꓲꓸ ꓟꓶ ꓘꓴ ꓥꓳ ꓟ ꓜꓯꓼ ꓔ ꓕꓽ ꓠꓽ ꓮꓽ ꓠꓯꓹ ꓥ ꓤ ꓠꓱ ꓕꓱ ꓟ ꓖꓶ ꓮꓽ ꓓꓰꓽ ꓓꓰꓽ ꓜꓳꓽ ꓫꓵꓽ ꓕꓲ ꓣꓳ ꓥ ꓐꓷ ꓐꓯ ꓠꓴ ꓟ ꓕꓱ ꓡꓱ ꓠꓲꓹ ꓟ ꓮꓽ ꓐꓽ ꓟ ꓠꓽ ꓠꓲꓹ ꓟ ꓗꓹ ꓛꓲ ꓬꓯꓼ ꓠꓯ ꓠꓲꓹ ꓟ ꓮꓽ ꓐꓽ ꓟ ꓐꓯ ꓘꓶꓽ ꓔꓯ ꓠ ꓠꓽ ꓔ ꓕꓽ ꓠꓽ ꓮꓸ ꓓꓰꓽ ꓠꓲꓹ ꓟ ꓢ ꓮꓸ ꓓꓰꓽ ꓗꓹ ꓛꓲ ꓪꓴ-ꓢ ꓠꓬ ꓮꓽ ꓐꓽ ꓟ ꓠꓬ ꓠꓴ ꓐꓱ ꓶ ꓟꓽ ꓫꓵꓻ ꓙ ꓡ ꓢꓲꓽ ꓟ꓿ ꓖꓳ ꓡꓱ ꓖꓶ ꓪꓴ-ꓢ ꓠꓽ ꓠꓴ ꓐꓱ ꓶ ꓫꓵꓻ ꓙ ꓢꓲ ꓠꓲ ꓢꓲ ꓒꓽ ꓬꓰ-ꓢꓴ ꓠꓬ ꓮꓽ ꓢꓳ ꓟꓸ ꓒ ꓢꓸ ꓟꓲ ꓬꓰ ꓠꓲ ꓖꓶ ꓟꓳꓼ ꓡꓳ ꓕꓲ ꓘꓶꓽ ꓠꓽ ꓐꓯ ꓠꓴ ꓬꓰ-ꓢꓴ ꓠꓴ ꓔꓯ ꓠꓲꓹ ꓠꓵ ꓟ ꓠꓬ ꓢꓯꓼ ꓟꓬ ꓖꓶ ꓗꓪ ꓛꓲ ꓠꓲꓹ ꓠꓵ ꓕꓽ ꓬꓲ ꓠꓲꓹ ꓟ ꓫꓸ ꓔ ꓕꓽ ꓬꓲ ꓔꓯ ꓐꓯ ꓟꓽ ꓓ ꓕꓽ ꓬꓲ ꓠꓯꓸꓼ ꓗꓪ ꓕꓲ ꓔ ꓠꓬꓲꓽ ꓔ ꓖꓶ ꓟꓽ ꓪꓴꓽ ꓓꓯ ꓡ ꓕꓽ ꓠꓽ ꓬꓰ-ꓢꓴ ꓖꓶ ꓠꓲꓹ ꓟ ꓘꓶꓸ ꓠꓽ ꓮ ꓬꓲ ꓥꓪ ꓤ ꓠꓱ ꓟ ꓪꓴꓸ ꓠꓶ ꓟ ꓠꓬꓲ ꓔꓯ ꓔꓯꓹ ꓔꓯꓹ ꓔꓳ ꓬꓲ ꓕꓲ ꓣꓳ ꓗꓷ ꓡꓰ ꓟꓲ ꓞꓳ ꓕꓲ ꓣꓳ ꓟ ꓠꓹ ꓕꓲ ꓠꓬꓲ ꓔ ꓓꓯ ꓛꓳ ꓡꓰ ꓕꓲ ꓟ ꓟꓶ ꓥꓪ ꓔ ꓡꓰ ꓒꓯꓹ ꓕꓲ ꓟ ꓐꓯ ꓕꓲ ꓟ ꓠꓲꓹ ꓟ ꓗꓹ ꓛꓲ ꓓꓴ ꓟ ꓙꓳ꓿ ꓣꓳ ꓢꓲ ꓒꓽ ꓣꓳ ꓠꓲꓹ ꓠꓵ ꓢꓴ ꓔꓯ ꓠꓲꓹ ꓟ ꓗꓹ ꓛꓲ ꓡꓰ ꓠꓹ ꓟ ꓠꓬ ꓣꓳ ꓠꓬ ꓠꓲꓹ ꓟ ꓬꓲ ꓫꓵꓽ ꓗꓪ ꓡꓶꓸ ꓙꓰ ꓞꓳ ꓙꓳ ꓚꓱꓹ ꓬꓲ ꓫꓵꓽ ꓓꓵꓽ ꓙ ꓚꓱꓹ ꓬꓲ ꓫꓵꓽ ꓜꓽ ꓚꓱꓹ ꓓꓳ ꓚꓱꓹ ꓬꓲ ꓫꓵꓽ ꓗꓪ ꓪꓴ-ꓢ ꓕꓳ ꓶ ꓗꓪ ꓙꓳˍ ꓟ ꓡꓰ ꓐꓰ ꓙꓲ-ꓢꓴ ꓛꓲ ꓓꓴ ꓗꓪ ꓖꓼ ꓖꓰ ꓡꓯ꓿ ꓖꓳ ꓟ ꓠꓬ ꓣꓳ ꓐꓱ ꓶ ꓮꓸ ꓓꓲꓽ ꓣꓳ ꓚꓲˍ ꓟ ꓥ ꓢꓲ ꓠꓬꓲ ꓢꓯꓼ ꓟꓬ ꓙ ꓖꓴ ꓗꓪ ꓪꓴ-ꓢ ꓬꓲ ꓗꓴꓷꓼ ꓗꓪ ꓛꓲ ꓚꓱꓹ ꓥ ꓪ꓿ ꓖꓳ ꓡꓱ ꓠꓬꓲ ꓬꓲ ꓡꓵ ꓗꓪ ꓓꓰ ꓬꓴ-ꓓ ꓡꓰ ꓐꓰ ꓥ ꓠꓬ ꓙꓱ-ꓣꓴ-ꓢ-ꓡꓱ ꓢꓴˍ ꓡꓰ ꓐꓰ ꓔꓯꓹ ꓔꓯꓹ ꓐꓰ ꓠꓲ ꓔꓯꓹ ꓠꓬ ꓢꓴ ꓠ ꓕꓽ ꓗꓷ ꓡꓰ ꓝꓲ ꓕꓲ ꓠꓬꓲ ꓗꓸ ꓠꓯꓸ ꓕꓲ ꓠꓬꓲ ꓢꓰ ꓢꓰ ꓡꓰ ꓢꓲ ꓒꓽ ꓠꓯꓸꓼ ꓗꓪ ꓪꓴꓽ ꓡ ꓟꓴ ꓡ ꓝꓲ ꓡꓯ꓿ ꓧꓪꓽ ꓖꓳ ꓓꓱ ꓠꓽ ꓠꓬ ꓔꓯꓹ ꓔꓯꓹ ꓡꓯꓼ ꓫꓵ ꓡꓯꓼ ꓫꓵ ꓟꓳꓽ ꓡ ꓔꓬ ꓥꓳ ꓥ꓿ ꓖꓳ ꓡꓱ ꓥ ꓟꓲ ꓦ ꓟꓲꓽ ꓬꓰˍ ꓟ ꓗꓪ ꓠꓯ ꓪ ꓜꓲ ꓪ ꓜꓲ ꓪꓴꓽ ꓡ ꓠꓹ ꓟ ꓕꓱ ꓡꓱ ꓬꓰ ꓡꓯ꓿ ꓖꓳ ꓡꓱ ꓢꓲ ꓠꓲ ꓣꓳ ꓥ ꓟꓲ ꓕꓱ ꓡꓱ ꓫꓵꓽ ꓠꓲꓹ ꓟ ꓙꓳ ꓢꓲ ꓪꓴ-ꓢ ꓔꓯ ꓥ ꓟꓲ ꓐꓹ ꓐ ꓪꓴ-ꓢ ꓳ꓾ ꓥꓪ ꓠꓽ ꓪꓴꓽ ꓡ ꓠꓲꓹ ꓫꓵˍ ꓡꓳ꓿ ꓥꓪ ꓢꓯꓼ ꓟꓽ ꓙꓳˍ꓿ ꓠꓴ ꓡꓰ ꓥꓪ ꓔꓯ ꓢꓯꓼ ꓧꓳꓽ ꓖꓶ ꓡꓯ ꓐꓯ ꓕꓯ ꓪꓴ-ꓢ ꓡꓰ ꓣꓳ ꓔꓯ ꓢꓯꓼ ꓧꓳꓽ ꓖꓶ ꓡ꓿ ꓡꓳ ꓟ ꓕꓱ ꓡꓱ ꓓꓽ ꓔ ꓕꓯ ꓓꓽ ꓔ ꓕꓯ ꓢꓲ ꓗꓷ ꓠꓸ ꓥꓳ ꓥ꓿ ꓣꓳ ꓠꓲꓹ ꓟ ꓟ ꓘꓳ ꓣꓴˍ ꓟ ꓓꓽ ꓔ ꓟ ꓟꓽ ꓙꓳˍ ꓕꓯ ꓣꓳ ꓪꓴꓽ ꓡ ꓟꓽ ꓓ꓿ ꓣꓳ ꓥ ꓟꓲ ꓘꓳ ꓣꓴ ꓢꓲ ꓠꓲ ꓪꓴ-ꓢ ꓠꓴ ꓠꓲ ꓬꓰ ꓙ ꓡꓯ ꓐꓯ ꓓꓴ ꓟ ꓐꓯ ꓠꓬꓹ ꓕꓯ ꓪꓴ-ꓢ ꓟꓲ ꓣꓳ ꓐꓱ ꓒꓬꓱꓼ ꓡ ꓝꓲˍ ꓥꓳ ꓐꓯ ꓢꓲ ꓠꓲ ꓣꓳ ꓠꓬ ꓢꓲ ꓒꓬꓽ ꓞꓰꓻ ꓬꓰˍ ꓟ ꓡꓰ ꓐꓰ ꓡ ꓞꓳ ꓬꓲ ꓡꓵ ꓫꓱꓽ ꓟ ꓠꓽ ꓩꓴ ꓢꓲ ꓠꓬꓲ ꓡ ꓞꓳ ꓫꓵꓽ ꓚꓱꓹ ꓗꓪ ꓪ ꓜꓲ 2018 ꓘꓴꓽ ꓧꓪ ꓓꓯ ꓙꓰ ꓡꓯ ꓐꓰ ꓪꓴꓸ ꓡꓯꓽ ꓘꓳˍ ꓟ ꓐꓯ ꓘꓶ ꓕꓱ ꓗꓪ ꓥꓪ ꓪ ꓧꓪ ꓧꓪ꓿